ꓪꓴ-ꓢ ꓡꓰ ꓣꓳ ꓔꓯ ꓢꓯꓸ ꓔꓬ ꓝꓲˍ ꓟ ꓑꓶꓸ ꓓꓴ ꓶꓼ ꓤ ꓔꓬ ꓢꓴ ꓥ ꓟꓲ ꓒ ꓕꓲ ꓗꓪ ꓔꓬ ꓢꓴ ꓥ ꓟꓲ ꓜꓲꓼ ꓦꓲ ꓕꓱ ꓟ ꓠꓯꓸꓼ ꓗꓪ ꓜꓲꓼ ꓡ ꓢꓲ ꓪꓴ-ꓢ ꓐꓯ ꓘꓶꓽ ꓕꓲ ꓡꓰꓹꓼ ꓐꓰ ꓠ ꓠꓹ ꓘꓳ ꓣꓴ ꓫꓱꓹ ꓖꓶˍ ꓟ ꓢꓯꓼ ꓠ ꓠꓹ ꓘꓳ ꓣꓴ ꓕꓱ ꓡꓱ ꓬꓰ ꓪ ꓠꓬꓲ ꓣꓳ ꓔꓯ ꓢꓯꓸ ꓔꓬ ꓝꓲ ꓢꓴ ꓪꓴ-ꓢ ꓔꓯ ꓫꓸ ꓟꓳ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓶꓼ ꓤ ꓗꓪ ꓐꓰ ꓒ ꓕꓲ ꓗꓪ ꓐꓰ ꓥꓳꓽ ꓟꓽ ꓢꓷꓸ ꓥ ꓟꓲ ꓒ ꓕꓲ ꓗꓪ ꓔꓬ ꓢꓴ ꓡꓰ ꓡꓯꓼ ꓫꓵ ꓪꓴꓸ ꓡꓰ ꓬꓲ ꓓꓵ ꓬꓲ ꓓꓵ ꓤ ꓟ ꓪꓴꓸ ꓡꓰ ꓮ ꓔꓯ ꓐꓯ ꓟꓸ ꓖꓶ ꓙ ꓫꓸ ꓟꓳ ꓪ꓿ ꓱꓽ ꓠꓱ ꓔ ꓖꓶ ꓠꓲ ꓪꓴꓸ ꓗꓪ ꓟꓽ ꓢꓪꓸ ꓪ ꓪꓴꓸ ꓡꓰ ꓮ ꓡꓲ ꓱꓽ ꓠꓱ ꓔ ꓖꓶ ꓱꓽ ꓠꓱ ꓖꓴ ꓪ ꓟꓯꓼ ꓓꓴ ꓟ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓪꓴ-ꓢ ꓬꓲ ꓢꓲꓽ ꓫꓬ ꓟ ꓐꓯ ꓘꓶꓽ ꓗꓪ ꓐꓰ ꓣꓳ ꓙꓻ ꓡꓯꓽ ꓘꓳ ꓠꓲꓹ ꓫꓵˍ ꓟ ꓠꓬ ꓠꓲꓹ ꓟ ꓡꓶꓸˍ ꓟ ꓬꓲ ꓙꓲ ꓖꓴ ꓮ ꓟꓬ ꓫꓵꓽ ꓙꓳˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓬꓲ ꓪꓴꓸ ꓕꓲ ꓝꓲꓸ ꓟꓸ ꓟꓲ ꓵ ꓠꓹ ꓟ ꓠꓬ 1 ꓬꓳ-ꓦ 1 ꓕꓱ 8 ꓝꓲꓸ ꓗꓪ ꓐꓰ ꓵ ꓙꓰ ꓓꓴ ꓥ ꓪ꓿ 10 ꓝꓲꓸ ꓗꓪ ꓛꓲ ꓵ ꓠꓲ ꓣꓳ ꓠꓬ ꓥꓪ ꓠꓴꓽ ꓠꓽ ꓝꓴꓲ ꓟꓽ ꓙꓳ ꓐꓰ ꓐꓯ ꓐꓷˍ ꓠꓬ ꓣꓳ ꓠꓽ ꓚꓲꓸ ꓛꓬ ꓔꓯ ꓗꓶꓸ ꓔꓬ ꓟ ꓥ ꓢꓲ ꓣꓳ ꓠꓯꓸꓼ ꓗꓪ ꓔꓱꓹˍ ꓟ ꓟꓽ ꓓꓯ꓿ ꓖꓳ ꓡꓱ ꓥ ꓟꓲ ꓣꓳ ꓝꓴꓲ ꓣꓳ ꓣꓷꓠꓸ ꓕꓯ ꓠꓽ ꓣꓳ ꓝꓴꓲ ꓬꓲ ꓖꓼ ꓖꓶ ꓢꓲ ꓟꓽ ꓙꓲˍ ꓟ ꓮꓽ ꓙꓵ ꓗꓪ ꓐꓰ ꓢꓲꓽ ꓫꓬ ꓡꓰ ꓝꓲ ꓠꓹ ꓟ ꓪꓴ-ꓢ ꓠꓬ ꓦ ꓡꓱ ꓐꓳˍ ꓟ ꓐꓰ ꓔꓱꓹ ꓜꓳꓽˍ ꓟ ꓥ ꓡꓳ꓿ ꓣꓳ ꓠꓬ ꓝꓴꓲ ꓟꓽ ꓬꓰ ꓠꓬꓲ ꓐꓯ ꓕꓯ ꓠꓽ ꓣꓳ ꓡꓰ ꓪꓴ-ꓢ ꓔꓯ ꓗꓶꓸ ꓢꓴ ꓒꓬꓱꓼ ꓡ ꓝꓲˍ ꓟ ꓥ ꓢꓲ ꓬꓲ ꓐꓯ ꓘꓶꓽˍ ꓟꓲ ꓣꓳ ꓠꓯꓸꓼ ꓗꓪ ꓟꓽ ꓓꓯ꓿ ꓕꓲ ꓗꓪ ꓣꓳ ꓡꓳꓸ ꓢꓷꓸ ꓡꓰˍ ꓕꓯ ꓠꓲꓹ ꓟ ꓡꓶꓸˍ ꓟ ꓬꓲ ꓙꓲ ꓖꓴ ꓔꓯ ꓟꓳꓸ ꓢꓯꓼ ꓬꓲꓼ ꓠꓬꓲꓸ ꓖꓶ ꓡꓯꓽ ꓘꓳ ꓠꓲꓹ ꓫꓵˍ ꓕꓯ ꓕꓱ ꓡꓱ ꓥ ꓪ꓿ ꓕꓲ ꓧꓪꓹ ꓕꓲ ꓧꓪꓹ ꓣꓳ ꓓꓵꓽ ꓙꓽ ꓠꓬꓲˍ ꓕꓯ ꓪꓴ-ꓢ ꓐꓰ ꓶꓼ ꓤ ꓗꓷ ꓶˍ ꓕꓯ ꓮ ꓡꓲ ꓔ ꓥ ꓐꓯ ꓕꓯ ꓬꓲ ꓥ ꓠꓽ ꓝꓴꓲ ꓟꓽ ꓙꓳ꓿ ꓥꓪ ꓠꓽ ꓮꓸ ꓫꓵ ꓝꓴꓲ ꓡꓰ ꓟꓽ ꓙꓳ ꓐꓰ ꓣꓳ ꓕꓱ ꓡꓱ ꓓꓵꓽ ꓙꓽ ꓡ꓿ ꓮꓸ ꓫꓵ ꓪꓴꓸ ꓠꓬꓲ ꓥ ꓡ꓿ ꓘꓴꓽ ꓖꓶ ꓥꓪ ꓟꓽ ꓘꓴꓽ ꓔ꓾ ꓗꓶꓸ ꓖꓶ ꓥꓪ ꓟꓽ ꓗꓶꓸ ꓔ꓾ ꓡꓽ ꓞꓳ ꓔꓯ ꓖꓶ ꓥꓪ ꓟꓽ ꓓꓶꓽ ꓦ ꓔ꓾ ꓥꓪ ꓮꓸ ꓫꓵ ꓝꓴꓲ ꓟꓽ ꓙꓳ ꓐꓯˍ꓿ ꓖꓳ ꓡꓱ ꓥ ꓟꓲ ꓚꓵ ꓚꓵ ꓪꓴ-ꓢ ꓠꓯꓸꓼ ꓗꓪ ꓕꓲ ꓡ ꓕꓯ ꓥꓪ ꓠꓽ ꓝꓴꓲ ꓟꓽ ꓙꓳˍ ꓠꓽ ꓮ ꓡꓲ ꓟ ꓡꓰ ꓐꓯ ꓟꓽ ꓠ꓿ ꓠꓲꓹ ꓟ ꓠꓯꓸꓼ ꓗꓪ ꓓꓵꓽ ꓙꓽˍ ꓟ ꓥ ꓕ ꓑꓳꓸ ꓮꓽ ꓙꓵ ꓡꓱꓸꓼ ꓗꓪ ꓢꓲꓽ ꓫꓬ ꓕꓳ ꓶ ꓗꓪ ꓡꓳꓸ ꓠꓬꓲˍ ꓕꓯ ꓛꓳꓽ ꓒꓯꓹ ꓔꓯ ꓠꓲꓹ ꓟ ꓦꓶˍ ꓟꓲ ꓣꓳ ꓕꓲ ꓦꓲ ꓢꓴ ꓔꓯ ꓠꓲꓹ ꓟ ꓦꓶˍ ꓟꓲ ꓐꓯ ꓟꓴ ꓘꓶꓽˍ ꓟ ꓗꓪ ꓟꓽ ꓡꓰ ꓙꓰ ꓐꓰ ꓬꓰ-ꓢꓴ ꓡꓰ ꓕꓱ ꓡꓱ ꓐꓯˍ ꓟ ꓑꓶꓸ ꓓꓴ ꓥꓪ ꓠꓽ ꓮꓸ ꓫꓵ ꓝꓴꓲ ꓡꓰ ꓟꓽ ꓙꓳ ꓐꓰ ꓠꓽ ꓮ ꓟ ꓡꓰ ꓐꓯ ꓟꓽ ꓠ ꓟꓲ ꓠꓯ ꓕꓱ ꓟ ꓠꓯꓸꓼ ꓗꓪ ꓕꓱ ꓡꓱ ꓔ ꓐꓷ꓿ ꓖꓳ ꓡꓱ ꓠꓬꓲ ꓥꓪ ꓠꓽ ꓝꓴꓲ ꓟꓽ ꓙꓳ꓾ ꓥꓪ ꓠꓽ ꓛꓳ ꓜꓳꓽ ꓡꓱ ꓐꓯ ꓠꓬ ꓪꓴ-ꓢ ꓔꓯ ꓗꓶꓸ ꓢꓴ ꓒꓬꓱꓼ ꓡ ꓙꓳ꓿ ꓥ ꓟ ꓑꓶꓸ ꓓꓴ ꓠꓲꓹ ꓠꓴ ꓟ ꓢ ꓤ ꓢ ꓟ ꓠꓬꓲ ꓤ ꓠꓬꓲ ꓟ ꓐꓴ ꓕꓲ ꓠꓲꓹ ꓕꓲ ꓪꓺꓼ ꓐꓰ ꓪꓴ-ꓢ ꓐꓯ ꓘꓶꓽ ꓗꓪ ꓐꓰ ꓠꓬꓲꓸ ꓟꓲ ꓠꓲꓹ ꓟ ꓡꓶꓸˍ ꓟ ꓬꓲ ꓙꓲ ꓖꓴ ꓠꓽ ꓠꓲ ꓮ ꓟꓬ ꓫꓵꓽ ꓙꓳˍ ꓟ ꓗꓪ ꓚꓬꓹ ꓠꓬꓲ ꓢꓲ ꓠꓲ ꓬꓲ ꓙꓲ ꓖꓴ ꓮꓽ ꓟꓬꓹ ꓙꓳˍ ꓕꓯ ꓠꓯ ꓣꓳ ꓥ ꓟꓲ ꓙꓲ ꓖꓴ ꓙꓳˍ ꓟ ꓖꓳ ꓕꓲ ꓫꓵꓽ ꓔꓯ ꓛꓳ ꓠ ꓗꓹ ꓥ꓿ ꓖꓳ ꓡꓱ ꓠꓬꓲ ꓠꓲꓹ ꓟ ꓡꓶꓸ ꓐꓯ ꓕꓯ ꓠꓯ ꓧꓶꓸ ꓕꓯ ꓬꓰ ꓗꓷ ꓟ ꓟꓽ ꓬꓰꓳ ꓐꓯˍ ꓟ ꓬꓲ ꓟꓸ ꓟꓲꓽ ꓥ꓿ ꓠꓲꓹ ꓟ ꓡꓶꓸ ꓐꓯ ꓠꓬ ꓓꓵꓽ ꓙ ꓒꓳꓹ ꓬꓲꓼ ꓡ ꓟ ꓟꓲꓽ ꓕꓯꓽ ꓢ ꓙꓰˍ ꓟ ꓗꓪ ꓥ꓿ ꓠꓬ ꓛꓲ ꓓꓳ ꓔꓯ ꓛꓱꓽ ꓙꓰ ꓠ ꓔ ꓟ ꓬꓰ ꓚ ꓗꓳꓹ ꓕꓯ ꓗꓪ ꓙꓰˍ ꓟ ꓬꓲ ꓟꓸ ꓟꓲꓽ ꓥ꓿ ꓠꓬ ꓙꓰˍ ꓟ ꓠꓽ ꓩꓴ ꓡꓶꓸ ꓩꓴ ꓢꓲ ꓠꓲ ꓚꓬꓴˍ ꓢꓲ ꓙꓰˍ ꓠꓲꓽ ꓙ ꓖꓴ ꓗꓪ ꓫꓱꓽˍ ꓟ ꓗꓪ ꓪꓴ-ꓢ ꓙ ꓖꓴ ꓗꓪ ꓫꓱꓽ ꓙꓰˍ ꓟ ꓠꓬ ꓠꓲꓹ ꓟ ꓡꓶꓸˍ ꓟ ꓐꓯˍ ꓟ ꓕꓱ ꓡꓱ ꓫꓵꓽ ꓔꓯ ꓐꓯ ꓔꓬ ꓥ꓿ ꓠꓲꓹ ꓟ ꓡꓶꓸˍ ꓟ ꓬꓲ ꓙꓲ ꓖꓴ ꓬꓲ ꓪꓴꓸ ꓕꓲ ꓟ ꓗꓪ ꓙꓳ ꓙꓻ ꓡꓯꓽ ꓘꓳ ꓙꓰˍ ꓥꓳ꓿ ꓢꓲ ꓡꓲ ꓢꓯꓸ ꓔꓬ ꓪˍ ꓡꓳ ꓙꓳ꓿ ꓠꓲꓹ ꓟ ꓡꓶꓸˍ ꓕꓯ ꓠꓬ ꓢꓲ ꓡꓲ ꓐꓰ ꓢꓯꓸ ꓔꓬ ꓪˍ ꓥ꓿ ꓧꓪꓽ ꓗꓳ ꓓꓱ ꓕꓱ ꓟ ꓢꓲ ꓡꓲ ꓐꓰ ꓢꓯꓸ ꓔꓬ ꓪˍ ꓥ ꓐꓯˍ ꓟ ꓔꓯ ꓟꓳꓸ ꓙꓳ ꓙꓻ ꓡꓯꓽ ꓘꓳˍ ꓥ꓿ 2 ꓪ ꓔꓲ 22 ꓕꓱ 18 ꓝꓲ 20 ꓝꓲ ꓗꓪ ꓛꓲ ꓖꓳ ꓡꓱ ꓥ ꓟꓲ ꓬꓲꓼ ꓧꓳꓽ ꓧꓪꓽ ꓔꓯ ꓓꓰꓽ ꓠ ꓠꓬꓲ ꓠꓹ ꓟ ꓠꓴ ꓔꓯ ꓝꓲ ꓩꓴ ꓡ ꓢꓴ ꓬꓴ-ꓔ ꓪ ꓔꓲ ꓔꓯ ꓠꓬ ꓕꓱ ꓡꓱ ꓐꓯ ꓖꓶ꓿ ꓥꓪ ꓠꓬ ꓙꓱ-ꓣꓴ-ꓢ-ꓡꓱˍ ꓐꓰ ꓖꓳ ꓗꓪ ꓟ ꓑ ꓫꓬꓼ ꓐꓴ ꓔꓯ ꓦꓶꓸ ꓦꓶˍ ꓡꓰ ꓟꓸ ꓙꓽ ꓢꓲ ꓡꓳ ꓒꓱ ꓖꓳ ꓟ ꓠꓬ ꓙꓱꓽ ꓔ ꓟ ꓒꓬꓱꓼ ꓡ ꓝꓸ ꓥꓳ ꓐꓰ ꓐꓯˍ ꓟ ꓔꓯ ꓠꓴ ꓑ ꓙꓽˍ ꓕꓯ ꓠꓴ ꓠꓬ ꓠꓲꓹ ꓟ ꓡꓶꓸ ꓢꓲ ꓐꓴ ꓞꓶꓽ ꓚꓵꓹ ꓧꓽ ꓠꓬꓲ ꓙ ꓣꓳꓽ ꓠꓬꓲ ꓥꓪ ꓔꓯ ꓛꓲ ꓝꓲꓸ ꓖꓶ ꓢꓲ ꓪꓽ ꓘꓴ ꓠꓬꓲ ꓬꓰˍ ꓟ ꓔꓯ ꓥꓪ ꓑ ꓙꓽ ꓗꓷˍ ꓠꓬꓲ ꓥꓪ ꓠꓬ ꓙꓱ-ꓣꓴ-ꓢ-ꓡꓱ ꓔꓯ ꓠꓴ ꓕꓲ ꓜꓶꓻ ꓗꓪ ꓟꓽ ꓟꓸ ꓙꓽꓳ꓿ ꓠꓴ ꓠꓽ ꓢꓲ ꓡꓲ ꓐꓰ ꓔꓬ ꓟ ꓥꓳ ꓐꓰ ꓬꓲꓻ ꓧꓪꓽ ꓧꓪꓽ ꓡꓰ ꓐꓯˍ ꓡꓳ ꓐꓰ ꓐꓯ ꓖꓶ ꓐꓯˍ ꓡꓳ꓿ ꓕꓲ ꓕꓲ ꓣꓳ ꓟ ꓠꓬ ꓬꓳ-ꓢꓲ-ꓬ 22 ꓕꓱ ꓗꓪ ꓥ ꓬꓳ-ꓢꓲ-ꓬ ꓪ ꓔꓲ ꓬꓴ-ꓔ ꓡ ꓬꓴ-ꓔ ꓪ ꓔꓲ ꓬꓳ-ꓢꓲ-ꓬ ꓥ ꓪ꓿ ꓬꓳ-ꓢꓲ-ꓬ ꓕꓱ ꓟ ꓠꓽ ꓠꓲ ꓪꓴ-ꓢ ꓙꓵꓽ ꓗ ꓕꓳ ꓟ ꓔꓯ ꓵ ꓩꓴ ꓡ ꓕꓽ ꓠꓽ ꓠꓲ ꓬꓲ-ꓢꓷ-ꓡꓰ ꓗꓴꓷꓼ ꓠꓯꓸꓼ ꓗꓪ ꓟꓽ ꓜꓳꓽ ꓬꓰˍ ꓟ ꓑꓸ ꓡꓲꓽ ꓢꓲ ꓔꓯ ꓪꓴꓸ ꓓꓵ ꓕꓵꓼˍ ꓟ ꓬꓰ-ꓢꓲ-ꓕꓷ ꓢꓲ ꓟ ꓐꓬꓱꓽ ꓔꓯ ꓪꓴꓸ ꓓꓵ ꓕꓵꓼˍ ꓟ ꓪꓴ-ꓢ ꓚꓱꓹ ꓗꓪ ꓟꓽ ꓚꓬꓸ ꓟ ꓑꓶꓸ ꓓꓴ ꓟꓷꓽ ꓠꓷꓹ ꓝꓸ ꓒ ꓝꓲ ꓪꓴ ꓡ ꓢꓲ ꓠꓬꓲ ꓠꓴ ꓗꓴꓷꓼ ꓙꓱ-ꓣꓴ-ꓢ-ꓡꓱ ꓗꓪ ꓕꓱ ꓡꓱ ꓗꓷ ꓡꓰˍ ꓟ ꓑꓶꓸ ꓓꓴ ꓠꓴ ꓗꓴꓷꓼ ꓠꓯ ꓫꓸ ꓙꓵˍ ꓥꓳ ꓟꓸ ꓙꓽˍ ꓥꓳ ꓐꓯˍ ꓟ ꓟꓷꓽ ꓠꓷꓹ ꓝꓸ ꓒ ꓠꓲ ꓕꓱ ꓡꓱ ꓐꓯ ꓡ ꓙꓳ꓿ ꓖꓳ ꓡꓱ ꓐꓯ ꓡ ꓕꓯ ꓬꓴ-ꓔ ꓪ ꓔꓲ ꓪꓴ-ꓢꓲ-ꓬ ꓠꓬ ꓪ ꓔꓲ ꓐꓴ ꓞꓶꓽ ꓙꓵꓹ ꓧꓽ ꓗꓷ ꓘꓴꓽ ꓦ ꓟꓲ ꓠꓲꓹ ꓟ ꓫꓸ ꓟꓬ ꓐꓲ ꓓꓳ ꓪꓽ ꓘꓴ ꓕꓱ ꓡꓱ ꓬꓰ ꓢꓲ ꓠꓬꓲ ꓠꓲꓹ ꓟ ꓡꓶꓸ ꓓꓳ ꓡ ꓪ ꓐꓯ ꓥ ꓥ꓿ ꓬꓴ-ꓔ ꓪ ꓔꓲ ꓣꓳ ꓢꓲ ꓬꓯꓼ ꓟ ꓠꓲꓹ ꓟ ꓡꓶꓸ ꓓꓳ ꓡ ꓕꓯ ꓟꓷꓽ ꓠꓷꓹ ꓝꓸ ꓒ ꓔꓯ ꓝꓮꓲ ꓝꓲ ꓩꓴ ꓡ ꓢꓲ ꓬꓴ-ꓔ ꓪ ꓔꓲꓳ꓾ ꓠꓴ ꓠꓬ ꓥꓪ ꓟꓲꓽ ꓙꓬ ꓗꓪ ꓠꓲꓹ ꓟ ꓡꓶꓸ ꓗꓴꓸ ꓐꓷ ꓥ꓾ ꓙꓽ ꓣꓳ ꓗꓴꓸ ꓐꓷ ꓥ꓾ ꓓꓵꓽ ꓙ ꓒꓳꓹ ꓬꓲꓼ ꓡ ꓗꓴꓸ ꓐꓷ ꓥ꓿ ꓖꓳ ꓡꓱ ꓠꓬꓲ ꓠꓬꓲꓸ ꓟꓲ ꓠꓴ ꓔꓯ ꓐꓯ ꓖꓶˍ ꓠꓲ ꓠꓴ ꓢꓯꓸ ꓔꓬ ꓟ ꓠꓴ ꓜꓶꓻ ꓦꓬꓼ ꓠꓬꓲ ꓥ ꓕ ꓑꓳꓸ ꓗꓪ ꓟꓸ ꓙꓽˍ ꓟ ꓠꓴ ꓔꓯ ꓟꓽ ꓙꓳ ꓝꓲ ꓪ꓿ ꓠꓴ ꓠꓬ ꓢꓲ ꓡꓲ ꓐꓰ ꓗꓹ ꓛꓲ ꓠꓲꓹ ꓢ ꓢ ꓡꓰ ꓙꓱ-ꓣꓴ-ꓢ-ꓡꓱ ꓗꓪ ꓪ ꓔꓲ ꓣꓱꓽ ꓢꓲ ꓔꓬ ꓪ ꓝꓸ ꓥꓳ꓿ ꓠꓴ ꓜꓶꓻ ꓡꓳꓹ ꓬꓲ ꓕꓽ ꓢꓲ ꓠꓲ ꓠꓲꓸ ꓐꓯꓼ ꓟ ꓠꓲ ꓒꓬꓱꓼ ꓡ ꓝꓲ ꓓꓴ ꓥ꓿ ꓠꓴ ꓠꓬ ꓥꓪ ꓟꓲꓽ ꓕꓯ ꓗꓪ ꓠꓲꓹ ꓟ ꓡꓶꓸ ꓟꓬ ꓐꓲ ꓓꓳ ꓙꓽ ꓣꓳˍ ꓟ ꓑꓶꓸ ꓓꓴ ꓠꓴ ꓜꓶꓻ ꓦꓬꓼ ꓠꓬꓲ ꓗꓪ ꓠꓬ ꓢꓲ ꓡꓲ ꓟ ꓦꓬꓼ ꓠꓬꓲ ꓗꓳꓸ ꓪ ꓝꓲ ꓓꓴ ꓥ ꓐꓰ ꓪꓴ-ꓢ ꓡꓰ ꓬꓳ-ꓢꓲ-ꓬ ꓔꓯ ꓕꓱ ꓡꓱ ꓐꓯ ꓖꓶ ꓡ ꓐꓷ ꓥ ꓡꓳ꓿ ꓬꓲꓼ ꓤ ꓠꓬꓲ ꓤ ꓐꓴ ꓠꓲꓹ ꓟ ꓡꓶꓸˍ ꓟ ꓬꓲ ꓙꓵꓻ ꓖꓴ ꓠꓽ ꓠꓲ ꓮ ꓡꓲ ꓫꓬꓹ ꓐꓯ ꓐꓯ ꓕꓯ ꓠꓬ ꓧꓪꓽ ꓗꓴꓸ ꓓꓵ ꓢꓯꓸ ꓔꓬ ꓟ ꓦꓬꓼ ꓠꓬꓲ ꓠꓯꓸꓼ ꓗꓪ ꓢꓲ ꓡꓲ ꓐꓰ ꓠꓲꓹ ꓟ ꓢ ꓢ ꓐꓰ ꓗꓹ ꓛꓲ ꓛꓲ ꓐꓰ ꓠꓲꓹ ꓟ ꓪꓴꓽ ꓡꓯꓼ ꓡꓯ ꓐꓰ ꓔꓬ ꓪ ꓚꓱꓹ ꓥ ꓐꓷ꓿ ꓠꓬꓲꓸ ꓟꓲ ꓧꓪꓽ ꓗꓴꓸ ꓓꓵ ꓕꓱ ꓟ ꓪꓴ-ꓢ ꓡꓰ ꓗꓶ ꓔ ꓟ ꓠꓬ 70 ꓘꓳꓼ 80 ꓘꓳꓼ ꓗꓶ ꓔ ꓥꓳ꓿ ꓟꓴꓽ ꓖꓪ ꓕꓳ ꓶ ꓠꓯꓸꓼ ꓗꓪ ꓐꓯ ꓕꓯ ꓖꓳ ꓡꓱ ꓥ ꓪ꓿ ꓖꓳ ꓟ ꓬꓲ ꓘꓴꓽ ꓠꓯꓸꓼ ꓗꓪ ꓠꓲꓹ ꓟ ꓡꓶꓸ ꓕꓯ ꓠꓯ ꓖꓳ ꓟ ꓒ ꓐꓲ ꓐꓰ ꓠꓴ ꓔꓯ ꓔꓬ ꓝꓲˍ ꓥꓳ ꓐꓯˍ ꓟ ꓬꓲ ꓟꓸ ꓟꓲꓽ ꓥ꓿ ꓠꓲꓹ ꓟ ꓡꓶꓸˍ ꓟ ꓠꓯꓸꓼ ꓗꓪ ꓠꓯ ꓢꓲ ꓡꓲ ꓡꓲ ꓔꓬ ꓪ ꓢꓲ ꓠꓲ ꓜꓶꓻ ꓙꓳ ꓟꓯꓻ ꓙꓳ ꓠꓬꓲ ꓕꓱ ꓡꓱ ꓬꓰ ꓪ ꓕꓯ ꓙꓲˍ ꓟ ꓟꓲꓽ ꓡꓰ ꓮꓽ ꓘꓶꓻ ꓬꓰ ꓪ꓿ ꓧꓪꓽ ꓗꓴꓸ ꓓꓵ ꓪꓴ-ꓢ ꓡꓰ ꓚꓰꓼ ꓔ ꓟ ꓗꓪ ꓡꓰ ꓠꓲ ꓧꓶꓽ ꓟꓵꓽ ꓗꓪ ꓔꓬ ꓢꓴ ꓡꓰ ꓕꓯ ꓟꓵꓽ ꓗꓪ ꓡ ꓪ꓾ ꓖ ꓡ ꓟꓵꓽ ꓢꓴ ꓡꓰ ꓕꓲ ꓗꓪ ꓡ ꓪ꓾ ꓗꓳꓸ ꓐꓳ ꓔ ꓐꓳ ꓙꓰ ꓙꓰ ꓡ ꓡ ꓡꓰ ꓪꓴ-ꓢ ꓚꓰꓼ ꓔ ꓟ ꓟꓲ ꓠꓯ ꓔꓯ ꓡꓰ ꓟꓳꓻ ꓪ꓾ ꓞꓳ ꓫꓵꓽ ꓞꓳ ꓙꓲꓽ ꓔꓯ ꓡꓰ ꓟꓳꓻ ꓪ꓿ ꓠꓲꓹ ꓟ ꓡꓶꓸ ꓕꓯ ꓠꓴ ꓔꓯ ꓜꓶꓻ ꓙꓳ ꓟꓯꓻ ꓙꓳ ꓝꓲ ꓢꓲ ꓠꓲ ꓕꓱ ꓡꓱ ꓢꓯꓸ ꓔꓬ ꓢꓲ ꓙꓲˍ ꓟ ꓟꓲꓽ ꓗꓪ ꓟꓬꓹ ꓬꓲꓼ ꓪ ꓝꓲˍ ꓥꓳ꓿ ꓟꓴꓽ ꓖꓪ ꓕꓳ ꓶ 91 ꓕꓱ 16 ꓝꓲꓸ ꓗꓪ ꓐꓯ ꓕꓯ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥꓳ꓿ ꓜꓶꓻ ꓫꓵ ꓟꓯꓻ ꓫꓵˍ ꓟ ꓗꓪ ꓐꓰ ꓠꓲꓹ ꓘꓪ ꓫꓵ ꓡꓰ ꓝꓲˍ ꓥ ꓐꓰ ꓐꓳ ꓔ ꓥ꓿ ꓖꓳ ꓡꓱ ꓥ ꓟ ꓑꓶꓸ ꓓꓴ ꓢ ꓤ ꓢ ꓟ ꓐꓴ ꓫꓸ ꓠꓯ ꓕꓲ ꓠꓽ ꓟ ꓢꓲ ꓡꓶꓸ ꓓꓴ ꓥ꓿ ꓮ ꓟꓶ ꓦ ꓐ ꓠꓬꓲꓽ ꓢ ꓟ ꓛꓲ ꓩꓴ ꓗꓹ ꓢꓲꓽ ꓓꓴ ꓥ ꓪꓴꓸ ꓕꓽ ꓢꓲ ꓠꓲꓹ ꓟ ꓡꓶꓸ ꓓꓴ ꓥ ꓕꓽ ꓐꓯ꓿ ꓮ ꓡꓲ ꓥ ꓟꓲ ꓠꓲꓹ ꓟ ꓡꓶꓸˍ ꓟ ꓬꓲ ꓙꓲ ꓖꓴ ꓠꓽ ꓠꓲ ꓢꓲ ꓡꓲ ꓔꓬ ꓪ ꓚꓱꓹ ꓥ꓾ ꓗꓹ ꓛꓲ ꓛꓲ ꓔꓬ ꓪ ꓚꓱꓹ ꓥ ꓐꓰ ꓢꓲ ꓫꓬ ꓕꓳ ꓶ ꓗꓪ ꓡꓳꓸ ꓟꓴˍ ꓕꓯ ꓕꓱ ꓡꓱ ꓥꓳ꓿ ꓣꓳ ꓔꓯ ꓔꓳꓹ ꓜꓳꓽ ꓡ ꓢꓲ ꓒꓬꓱꓼ ꓡ ꓕꓲ ꓠꓬꓲ ꓟ ꓢꓲ ꓠꓽ ꓠꓲꓹ ꓟ ꓡꓶꓸˍ ꓟꓲ ꓡꓶꓸ ꓟꓽ ꓘꓪ꓾ ꓡꓶꓸ ꓟꓽ ꓠꓺ ꓫꓬꓹ ꓠꓯ꓿ ꓮ ꓟꓶ ꓮꓸ ꓫꓵˍ ꓐꓯˍ ꓟꓲ ꓖꓳ ꓡꓱ ꓥꓳ꓿ ꓮ ꓟꓶ ꓔꓲ ꓑꓹ ꓠꓽ ꓠꓲ ꓪꓴ-ꓢ ꓠꓲ ꓓꓶꓽ ꓠꓹ ꓟ ꓑꓳꓼ ꓓꓶꓽ ꓡ ꓕꓽ ꓢꓲ ꓠꓽ ꓪꓴ-ꓢ ꓥꓪ ꓠꓲꓹ ꓟ ꓡꓶꓸˍ ꓠꓲ ꓐꓯ ꓖꓶˍ ꓟꓲ ꓠꓻ ꓡ ꓖꓴ ꓥꓳ ꓢꓯ꓾ ꓓꓶꓽ ꓡ ꓖꓴ ꓥꓳ ꓢꓯ꓾ ꓪꓴꓸ ꓕꓽ ꓖꓼ ꓟꓽ ꓟꓶ ꓡ ꓪ꓿ ꓖꓳ ꓡꓱ ꓥ ꓟ ꓑꓶꓸ ꓓꓴ ꓦꓬꓼ ꓙꓳ ꓠꓬꓲ ꓙꓳˍ ꓕꓯ ꓬꓴ-ꓔ ꓪ ꓔꓲ ꓪꓴ-ꓢꓲ-ꓬ ꓡꓰ ꓐꓰ ꓓꓵꓽ ꓙ ꓒꓳꓹ ꓬꓲꓼ ꓡ ꓗꓴꓸ ꓢꓴ ꓠꓲꓹ ꓟ ꓡꓶꓸ ꓗꓴ ꓢꓷꓸ ꓟꓬ ꓐꓲ ꓓꓳ ꓢꓲ ꓪꓴ-ꓢ ꓠꓯꓸꓼ ꓗꓪ ꓬꓲꓼ ꓡ ꓗꓴꓸ ꓢꓴ ꓣꓳ ꓬꓰ ꓡꓯ꓿ ꓖꓳ ꓕꓯ ꓠꓬ ꓢꓲ ꓡꓲ ꓐꓰ ꓠꓴ ꓜꓶꓻ ꓦꓬꓼ ꓠꓬꓲ ꓠꓯꓸꓼ ꓗꓪ ꓢꓲ ꓡꓲ ꓐꓰ ꓔꓬ ꓪ ꓥꓳ ꓐꓰ ꓠꓲꓹ ꓟ ꓡꓶꓸ ꓟ ꓬꓲ ꓙꓲ ꓖꓴ ꓕꓲ ꓟ ꓕꓱ ꓟ ꓥ꓿ ꓠꓬꓲ ꓟ ꓕꓲ ꓟ ꓐꓹ ꓐ ꓦꓲ ꓗꓪ ꓔꓬ ꓪ ꓚꓱꓹ ꓥ ꓡꓳ꓿ ꓠꓲꓹ ꓟ ꓡꓶꓸ ꓟ ꓠꓬ ꓐꓹ ꓐ ꓦꓲ ꓗꓪ ꓔꓬ ꓪ ꓚꓱꓹ꓿ ꓡꓴꓽ ꓘꓹ 15 ꓕꓱ 20 ꓝꓲꓸ 24 ꓝꓲꓸ ꓗꓪ ꓜꓽ ꓣꓳ ꓟꓸ ꓟꓲ ꓐꓳ ꓔ ꓥ꓿ ꓜꓽ ꓣꓳ ꓕꓱ ꓟ ꓔꓯ ꓠꓽ ꓠꓲ ꓣꓳ ꓠꓲ ꓐꓹ ꓐ ꓟꓽ ꓙꓵꓻ ꓢꓴ ꓠꓲ ꓥꓳ ꓐꓯ ꓠꓬ ꓮꓸ ꓔꓲꓸ ꓡꓲ ꓘꓳ ꓣꓴ ꓠ ꓟꓽ ꓔꓳ ꓫꓵꓽ ꓥꓳ꓿ ꓠꓲꓹ ꓫꓵ ꓟ ꓬꓲ ꓐꓽꓳ ꓡꓯ ꓙꓳ ꓐꓹ ꓗꓷ ꓠꓽ ꓠꓲ ꓖꓪ ꓪꓴꓽ ꓕꓶꓸ ꓪꓴ ꓢꓲ ꓠꓲ ꓦ ꓟꓲ ꓪꓴꓽ ꓗꓷ ꓮꓸ ꓠꓬꓲꓽ ꓪꓴꓽ ꓗꓷ ꓢꓲ ꓠꓲ ꓕꓲ ꓑꓳꓼ ꓟꓯꓻ ꓢꓲ ꓠꓲ ꓓꓵꓽ ꓓꓳ ꓗꓹ ꓖꓰ ꓖꓽ ꓟꓽ ꓔꓱꓹ ꓔꓱꓹ ꓞꓳ ꓡ ꓞꓳ ꓗ ꓡ ꓮꓸ ꓫꓵ ꓬꓰ ꓙꓳ ꓖꓳ ꓫꓵ ꓬꓰ ꓢꓲ ꓠꓲ ꓦꓲ ꓟꓶ ꓘꓳ ꓟ ꓓꓳ ꓡ ꓮ ꓣꓱꓽ ꓡꓳꓸ ꓟꓲꓽ ꓗꓪ ꓛꓲ ꓢꓲ ꓠꓲ ꓢꓯꓼ ꓟꓬ ꓞꓷꓹ ꓘꓶꓽ ꓗꓪ ꓢꓲ ꓠꓲ ꓚꓱꓹ ꓬꓲꓼ ꓡ ꓢꓴ ꓕꓲ ꓟ ꓟ ꓜꓽ ꓣꓳ ꓥ ꓪ꓿ ꓜꓽ ꓣꓳ ꓟꓸ ꓟꓲ ꓕꓱ ꓡꓱ ꓙꓳ ꓡ ꓕꓯ ꓬꓲ ꓖꓶ ꓮꓽ ꓘꓶꓻ ꓫꓸ ꓔꓳ ꓥ꓿ ꓬꓲ ꓐꓹ ꓐ ꓦꓲ ꓗꓪ ꓬꓲꓼ ꓙꓰ ꓠꓹ ꓟ ꓖꓶ ꓮꓽ ꓘꓶꓻ ꓫꓸ ꓔꓳ꓿ ꓖꓳ ꓡꓱ ꓖꓶ ꓔꓲ ꓗꓪ ꓔꓲ ꓮꓽ ꓫꓵ ꓖꓶ ꓠꓬ ꓢꓶꓽ ꓟꓲꓸ ꓟꓽ ꓓ ꓪ꓿ ꓮ ꓡꓲ ꓖꓶ ꓥꓪ ꓐꓹ ꓐ ꓦꓲ ꓗꓪ ꓔꓲ ꓫꓵ ꓓꓴ ꓥ ꓐꓰ ꓬꓲ ꓕꓱ ꓡꓱ ꓓꓵꓽ ꓙꓽ ꓟ ꓑꓶꓸ ꓓꓴ ꓮ ꓐꓽꓳ ꓟꓴꓽ ꓗꓪ ꓔꓯ ꓟꓲ ꓛ ꓡꓰꓳ ꓐꓯ ꓠꓬ ꓪꓴ-ꓢ ꓔꓯ ꓖꓶ ꓛ ꓡꓰ ꓪ ꓐꓯ ꓟ ꓬꓲ ꓟꓸ ꓟꓲ ꓥ꓿ ꓠꓴ ꓔꓯ ꓟꓲ ꓛ ꓡꓰꓳ ꓐꓯ ꓠꓬ ꓮ ꓐꓽꓳ ꓠꓴ ꓘꓶꓽ ꓟꓽ ꓠ ꓠꓹ ꓠꓬꓲ ꓠꓴ ꓔꓯ ꓟꓬꓽ ꓘꓶꓻ ꓞꓳ ꓡꓰ ꓛ ꓡꓰ ꓪ ꓥꓳ ꓡꓰ ꓪ ꓐꓯ ꓢꓲ ꓛꓲ ꓝꓲꓸ ꓖꓶ ꓢꓲ ꓟꓬ ꓐꓲ ꓓꓳ ꓢꓲ ꓜꓽ ꓣꓳ ꓠꓬ ꓠꓲꓹ ꓟ ꓡꓶꓸ ꓢꓲ ꓡꓽ ꓡ ꓕꓯ ꓳ ꓡꓱ ꓖꓶ ꓠꓴ ꓦꓲ ꓗꓪ ꓗꓹ ꓘꓶꓽ ꓓꓴꓽ ꓗꓪ ꓮꓸ ꓠꓽ ꓤ ꓫꓱꓸ ꓫꓱˍ ꓬꓲ ꓘꓶꓽ ꓗꓪ ꓡꓳꓸ ꓢꓴ ꓐꓱ ꓦꓴ ꓠꓬꓹ ꓢꓴ ꓤ ꓬꓲ ꓬꓰ ꓗꓽ ꓢꓴ ꓤ ꓫꓬꓹ ꓝꓲ ꓡꓯ ꓬꓰ ꓝꓲ ꓡꓯ ꓐꓰ ꓕꓱ ꓡꓱ ꓐꓯ ꓩꓴ ꓡ ꓕꓯ ꓬꓲ ꓐꓹ ꓐ ꓠꓬ ꓡꓰ ꓐꓯˍ ꓡ꓿ ꓬꓲ ꓤ ꓚꓵ ꓚꓵ ꓠꓲꓹ ꓟ ꓡꓶꓸ ꓡ ꓓꓴ ꓟ ꓔꓯ ꓟꓳꓻ ꓡꓰ ꓕꓯ ꓬꓲ ꓐꓹ ꓐ ꓠꓬ ꓮꓽ ꓘꓶꓸ ꓗꓹ ꓛꓲ ꓡꓰ ꓪ꓿ ꓥꓪ ꓤ ꓠꓬ ꓒꓲꓼ ꓬꓰ ꓢꓲ ꓧꓪ ꓟꓳˍ ꓟ ꓥꓳ꓾ ꓫꓵꓻ ꓢꓲ ꓢꓯꓸ ꓬꓲꓼ ꓡ ꓟ ꓥꓳ꓿ ꓖꓳ ꓡꓱ ꓠꓬꓲ ꓣꓳ ꓠꓬ ꓥ ꓤ ꓔꓯ ꓡꓯꓼ ꓠꓬꓲ ꓔꓵꓸ ꓓꓴ ꓔꓵꓸ ꓖꓶ꓿ ꓦꓬꓼ ꓠꓬꓲ ꓖꓳ ꓟ ꓠꓯꓸꓼ ꓗꓪ ꓠꓬ ꓡꓯꓼ ꓠꓬꓲ ꓗꓷ ꓕꓱ ꓟ ꓠꓬ ꓙꓵꓽ ꓪ ꓥ ꓡꓳ꓿ ꓩ-ꓣꓳ ꓡꓯꓼ ꓠꓬꓲ ꓗꓷ ꓟ ꓬꓲ ꓬꓳ-ꓢꓷ ꓔꓯ ꓔꓵꓸ ꓗꓷ ꓠꓬ ꓬꓳ-ꓢꓷ ꓠꓬ ꓙꓵꓽ ꓪ꓿ ꓩ-ꓣꓳ ꓬꓲ-ꓙꓲ-ꓕꓲ ꓗꓴꓷꓼ ꓡꓰ ꓗꓪ ꓙꓵꓽ ꓪ ꓙꓳ꓿ ꓙꓵꓽ ꓪ ꓡꓰ ꓖꓶ ꓡ ꓪ꓾ ꓐꓴ ꓞꓶꓽ ꓐ ꓢ ꓡꓰ ꓖꓶ ꓡ ꓪ꓾ ꓛꓲ ꓠꓲꓹ ꓡꓰ ꓮꓽ ꓙꓵ ꓠꓲꓹ ꓪ ꓢꓲ ꓥꓪ ꓤ ꓕꓱ ꓟ ꓠꓬ ꓒꓲꓼ ꓬꓰ ꓢꓲ ꓧꓪ ꓟꓳ ꓟ ꓥ꓾ ꓫꓵꓻ ꓢꓲ ꓢꓯꓸ ꓬꓲꓼ ꓡ ꓟ ꓥ ꓐꓯ꓿ ꓮꓽ ꓐ ꓤ ꓙꓵꓽ ꓪ ꓟ ꓒ ꓐꓲ ꓒ ꓜꓲ꓾ ꓒ ꓐꓲ ꓒ ꓜꓲ ꓙꓳ ꓡꓳ ꓫꓵꓽ꓿ ꓮꓽ ꓐꓽ ꓦꓲ ꓗꓪ ꓔꓬ ꓒꓵꓽˍ ꓟ ꓡ ꓞꓳ ꓒꓬꓱꓼ ꓡ ꓫꓵꓽ ꓥ ꓪ꓿ ꓖꓳ ꓠꓬꓲ ꓠꓲꓹ ꓟ ꓡꓶꓸ ꓕꓽ ꓠꓯꓹ ꓠꓲ ꓪꓴ-ꓢ ꓤ ꓠꓱ ꓚꓵ ꓚꓵ ꓒꓬꓱꓼ ꓡ ꓢꓲ ꓠꓲ ꓪꓴ-ꓢ ꓦꓲ ꓗꓪ ꓖ-ꓡ-ꓕꓲ-ꓬ ꓕꓳ ꓶ ꓗꓪ 4 ꓕꓱ 4 ꓝꓲꓸ 5 ꓝꓲꓸ ꓗꓪ ꓐꓯˍ ꓟ ꓡꓰ ꓐꓰ ꓬꓰ-ꓢꓴ ꓙꓲ-ꓢꓴ ꓗꓪ ꓐꓰ ꓣꓳ ꓔꓯ ꓮꓽ ꓐꓽ ꓘꓴ ꓓꓻˍ ꓟ ꓙꓵꓽ ꓪ ꓖꓶ ꓡꓺꓳ꓿ ꓮꓽ ꓐꓽ ꓘꓴ ꓓꓻˍ ꓟ ꓙꓵꓽ ꓪ ꓠꓬ ꓪꓴ-ꓢ ꓦꓲ ꓗꓪ ꓙꓳˍ ꓟ ꓮꓽ ꓙꓵ ꓠꓬ ꓮꓽ ꓐꓽ ꓦꓲ ꓗꓪ ꓙꓳˍ ꓟ ꓠꓬ ꓮꓽ ꓐꓽ ꓟꓴ ꓓꓳ ꓙꓳˍ ꓠꓬ ꓟꓲ ꓣꓳ ꓟꓴ ꓓꓳ ꓥꓳ꓿ ꓮꓽ ꓐꓽ ꓟꓴ ꓓꓳ ꓒꓴ ꓙꓳˍ ꓟꓲ ꓣꓳ ꓔꓯ ꓥꓳ꓿ ꓮꓽ ꓐꓽ ꓒꓴ ꓙꓳˍ ꓥ ꓟꓲ ꓣꓳ ꓙꓳ ꓥꓳ꓾ ꓣꓳ ꓔꓯ ꓥꓳ꓿ ꓦ ꓟꓲ ꓙꓳˍ ꓥ ꓟꓲ ꓮꓽ ꓙꓵ ꓥꓳ꓿ ꓐꓹ ꓐ ꓙꓳˍ ꓟ ꓠꓲꓹ ꓫꓵ ꓮꓽ ꓙꓵ ꓠꓬ ꓜꓽ ꓚꓵ ꓚꓵ ꓚꓬꓹ ꓪ ꓡꓰ ꓕꓯ ꓜꓽ ꓥ ꓕꓯ ꓮꓽ ꓐꓽ ꓠꓲꓹ ꓫꓵ ꓡꓯꓼ ꓪ ꓐꓱ ꓟꓶ ꓢꓴ ꓒꓬꓱꓼ ꓡꓳ꓿ ꓠꓬꓲꓸ ꓟꓲ ꓠꓲꓹ ꓟ ꓡꓶꓸˍ ꓟ ꓬꓲ ꓙꓲ ꓖꓴ ꓠꓬ ꓐꓹ ꓐ ꓪꓴ-ꓢ ꓦꓲ ꓗꓪ ꓔꓬ ꓪ ꓓꓴ꓿ ꓐꓹ ꓐ ꓪꓴ-ꓢ ꓡꓰ ꓐꓰ ꓠꓲꓹ ꓟ ꓙꓲˍ ꓟ ꓠꓬ ꓟꓴꓽ ꓗꓪ ꓟꓲ ꓠꓯ ꓠꓯꓸ ꓘꓪ ꓮ ꓗꓪ ꓡꓲ ꓧꓪ ꓟꓳ ꓟꓽ ꓓ꓿ ꓮꓸ ꓫꓵ ꓪꓴꓸ ꓠꓬꓲ ꓠꓲꓹ ꓟ ꓙꓲˍ ꓡ꓿ ꓟꓸ ꓟꓽ ꓠ ꓢꓲ ꓝꓴꓲ ꓠꓯꓸꓼ ꓗꓪ ꓠꓲꓽ ꓐꓯ ꓘꓶꓽ ꓠ ꓠꓹ ꓢꓲ ꓠꓲꓽ ꓛꓳ ꓑꓸ ꓒꓬꓱꓼ ꓡ ꓥ ꓟꓲ ꓬꓲ ꓳ' ꓟꓶꓽ ꓗꓪ ꓟ ꓜꓽ ꓔꓲꓸ ꓬꓰ-ꓢꓴ ꓠꓬ ꓣꓳ ꓐꓱ ꓶ ꓫꓵꓻ ꓙ ꓗꓪ ꓛꓲ ꓠꓲꓹ ꓟ ꓙꓲ ꓢꓲ ꓠꓵꓻ ꓠꓲꓹ ꓓꓽ ꓟ ꓕꓱ ꓡꓱ ꓟꓳꓸ ꓖꓶ ꓢꓴ ꓬꓲ ꓦꓲ ꓗꓪ ꓬꓲ ꓜꓽ ꓚꓵ ꓚꓬꓹ ꓖꓶ ꓡ ꓕꓯ ꓣꓳ ꓔꓯ ꓑꓵꓹ ꓢꓴ ꓖꓶ ꓬꓲ ꓥꓳ꓾ ꓠꓻ ꓘꓴꓻ ꓢꓯꓼ ꓦ ꓧꓴ ꓢꓴ ꓖꓶ ꓪꓴ-ꓢ ꓥꓳ꓿ ꓖꓳ ꓠꓬꓲ ꓣꓳ ꓔꓯ ꓠꓬ ꓪꓴ-ꓢ ꓪꓴꓸ ꓠꓬꓲ ꓪꓴ-ꓢ ꓡꓰ ꓚꓰꓼ ꓔ ꓬꓲ ꓠꓲ ꓦꓱꓽ ꓔꓳ ꓫꓵꓽ ꓥ꓿ ꓪꓴꓸ ꓠꓬꓲ ꓣꓳ ꓮꓽ ꓐꓽ ꓚꓵ ꓚꓵ ꓟ ꓠꓬ ꓪꓴ-ꓢ ꓥ꓿ ꓮꓽ ꓐꓽ ꓚꓵ ꓚꓵ ꓦꓲ ꓗꓪ ꓔꓬ ꓪ ꓢꓲ ꓮꓽ ꓐꓽ ꓙꓳˍ ꓟ ꓣꓳ ꓠꓯꓸꓼ ꓗꓪ ꓐꓱ ꓟꓶ ꓡꓰ ꓕꓯ ꓕꓱ ꓟ ꓓꓯꓽ ꓢ ꓒꓵꓹ ꓫꓵꓽ ꓮꓸ ꓫꓵ ꓡꓰ ꓟꓽ ꓙꓳ ꓪ꓿ ꓕꓲ ꓞꓲꓼ ꓕꓲ ꓑ ꓪꓴ-ꓢ ꓦꓲ ꓗꓪ ꓙꓳˍ ꓟ ꓔꓯ ꓟꓳꓸ ꓣꓳ ꓕꓱ ꓡꓱ ꓓꓵꓽ ꓙꓽ ꓓꓵꓽ ꓙꓽ ꓠꓬꓲ ꓕꓽ ꓕꓱ ꓡꓱ ꓓꓵꓽ ꓙꓽ ꓓꓴ ꓙꓳ꓿ ꓮꓽ ꓠꓱ ꓬꓲꓹ-ꓙꓲ ꓟꓵꓽ ꓗꓪ ꓐꓰ ꓓꓳ ꓡ ꓢꓴ ꓕꓲ ꓜꓴꓻ ꓟ ꓛꓲ ꓠꓲ ꓟꓽ ꓐꓲꓽ ꓡꓰ ꓙꓳ꓾ ꓐꓴ ꓞꓶꓽ ꓟꓽ ꓧꓽ ꓡꓰ ꓙꓳ ꓐꓯ ꓕꓽ ꓮꓽ ꓚꓲꓸ ꓐꓰ ꓓꓵꓽ ꓙꓽ ꓠꓬꓲ ꓤ ꓤ ꓠꓱ ꓤ ꓐꓴ ꓞꓶꓽ ꓟ ꓬꓲꓹ-ꓙꓲ ꓟꓵꓽ ꓙꓳ ꓖꓪꓽ ꓡ ꓐꓴ ꓞꓶꓽ ꓟ ꓤ ꓖꓴ ꓡꓯꓸ ꓕꓽ ꓖꓶ ꓠꓲ 40 ꓘꓳꓽ ꓟ ꓟꓽ ꓐꓲꓽ ꓡꓰ ꓣꓳ ꓫꓵꓽ ꓥꓳ ꓙꓽ ꓠꓬꓲ ꓖꓳ ꓓꓱꓽ ꓟ ꓡꓰ ꓪꓴꓽ ꓡ ꓠꓬ ꓐꓴ ꓞꓶꓽ ꓟ ꓡꓰ ꓪꓴꓽ ꓡ ꓐꓷˍ ꓥꓳ ꓐꓯ ꓠꓴ ꓟ ꓥ꓿ ꓛꓲ ꓠꓲ ꓓꓱꓽ ꓡ ꓖꓶ ꓠꓲ ꓛꓲ ꓠꓲ ꓟ ꓡꓰ ꓠꓲ ꓪꓴꓽ ꓡ ꓞꓳ ꓤ ꓟ ꓡꓰ ꓪꓴꓽ ꓡ ꓬꓲ ꓢꓰꓸ ꓓꓰꓽ ꓒꓬꓱ ꓫꓬ ꓠꓯ ꓟꓴꓽ ꓗꓪ ꓗꓴꓷꓼ ꓐꓯˍ ꓟ ꓠꓬ ꓪꓴ-ꓢ ꓔꓬ ꓟ ꓡꓳ ꓒꓱ ꓪꓴ-ꓢ ꓬꓲ ꓗꓴꓷꓼ ꓠꓯꓸꓼ ꓗꓪ ꓠꓬ ꓬꓲ ꓢꓯꓸ ꓡꓰ ꓥ꓿ ꓬꓲ ꓫꓵꓻ ꓟꓽ ꓙꓳ꓿ ꓬꓲ ꓢꓯꓸ ꓡꓰ ꓮꓽ ꓙꓽ ꓮ ꓕꓯꓽ ꓡꓰ ꓠꓲ ꓬꓲ ꓟꓲꓽ ꓔꓲ ꓡꓰ ꓠꓬꓲ ꓟꓽ ꓙꓳ꓿ ꓬꓲ ꓢꓯꓸ ꓐꓯˍ ꓟ ꓠꓬ ꓪꓵꓻ ꓡꓱ ꓡꓱ ꓪꓴꓽ ꓡ ꓗꓴˍ ꓟ ꓬꓲ ꓫꓵꓻ ꓥꓳ ꓐꓯ ꓠꓬ ꓕꓲ ꓦ ꓑ ꓕꓲ ꓟ ꓛꓲ ꓛꓬ ꓗꓷ ꓕꓯ ꓛꓬ ꓐꓲꓽ ꓕꓲ ꓕꓴ ꓒꓵꓽ ꓤ ꓒꓵꓽ ꓟꓵ ꓠ ꓗꓷ ꓡꓰ ꓓꓴ ꓟ ꓥꓳ꓿ ꓖꓳ ꓡꓱ ꓥ ꓟꓲ ꓬꓲ ꓢꓯꓸ ꓠꓽ ꓪꓴꓸ ꓡꓰ ꓟꓽ ꓔꓳꓸ ꓙꓰ꓿ ꓪꓴ-ꓢ ꓦꓲ ꓮꓽ ꓐꓽ ꓦꓲ ꓠꓯꓸꓼ ꓗꓪ ꓠꓬ ꓬꓲ ꓢꓯꓸ ꓡꓰ ꓥ ꓟ ꓑꓶꓸ ꓓꓴ ꓢꓯꓼ ꓐꓽ ꓡꓰˍ ꓟ ꓟꓳꓽ ꓡꓰˍ ꓟ ꓪꓴꓽ ꓧꓶ ꓓꓴ ꓠꓲꓹ ꓫꓸ ꓓꓴ ꓮꓸ ꓫꓵ ꓡꓰ ꓟꓽ ꓙꓳ꓿ ꓮꓽ ꓙꓵ ꓡꓱꓸ ꓠꓴ ꓬꓲ ꓡꓲ ꓢꓯꓸ ꓟꓳꓻˍ ꓟ ꓮꓽ ꓙꓵ ꓡꓱꓸ ꓬꓲ ꓢꓯꓸ ꓓꓰ ꓬꓲ ꓢꓯꓸ ꓓꓰ ꓮ ꓕꓯꓽ ꓟꓲ ꓬꓲ ꓢꓯꓸ ꓓꓰ ꓬꓲ ꓫꓵꓽ ꓓꓰ ꓒꓬꓱꓼ ꓔꓬ ꓟ ꓥ ꓪ꓿ ꓖꓳ ꓡꓱ ꓫꓵꓽ ꓗꓪ ꓐꓹ ꓐ ꓦꓲ ꓗꓪ ꓔꓬ ꓪ ꓚꓱꓹ ꓕꓲ ꓞꓲꓼ ꓕꓲ ꓑ ꓖꓳ ꓗꓪ ꓢꓯꓸ ꓔꓬ ꓪ ꓚꓱꓹ ꓥ ꓪ꓿ ꓪꓴꓸ ꓟ ꓠꓬ ꓠꓲꓹ ꓟ ꓡꓶꓸ ꓟ ꓬꓲ ꓙꓵꓽ ꓗꓪ ꓠꓬ ꓣꓳ ꓔꓯ ꓕꓲ ꓠꓬꓲ ꓠꓲꓹ ꓠꓵ ꓢꓴ ꓥ ꓡ ꓕꓱ ꓡꓱ ꓓꓵꓽ ꓙꓽ ꓥ꓿ ꓕꓲ ꓧꓪꓹ ꓕꓲ ꓧꓪꓹ ꓣꓳ ꓕꓲ ꓖ ꓕꓲ ꓖ ꓬꓰ ꓕꓽ ꓣꓳ ꓠꓲꓹ ꓠꓵ ꓡꓯꓽ ꓘꓳ ꓢꓴ ꓥ ꓠꓬ ꓤ ꓖꓴ ꓤ ꓟꓶˍ ꓡꓰ ꓐꓰ ꓗꓹ ꓢꓴ ꓬꓲ ꓬꓲꓻ ꓜꓸˍ ꓡꓰ ꓐꓰ ꓕꓸ ꓪꓴ ꓔꓬ ꓢꓴ ꓔꓯ ꓮꓽ ꓘꓶꓸ ꓬꓲꓼ ꓟꓬ ꓘꓳ ꓡꓰ ꓪꓴꓸ ꓡꓰ ꓓꓵꓽ ꓙꓽ ꓚꓰꓼ ꓐꓷ꓿ ꓮ ꓡꓲ ꓮꓽ ꓘꓶꓸ ꓠꓲꓹ ꓠꓵ ꓟꓽ ꓐꓯ ꓧꓪꓹ ꓕꓽ ꓪꓴꓸ ꓡꓰ ꓔ ꓡꓰ ꓥ꓿ ꓠꓴ ꓪꓽ ꓔꓯ ꓖꓳ ꓔ ꓐꓷˍ ꓥꓳ꓿ ꓮ ꓡꓲ ꓥ ꓟꓲ ꓠꓴ ꓓꓵꓽ ꓙꓽ ꓠꓬꓲ ꓕꓽ ꓮ ꓡꓲ ꓢꓲ ꓒꓽ ꓬꓰ-ꓢꓴ ꓠꓵꓻ ꓠꓲꓹ ꓕꓱ ꓟ ꓠꓬ ꓛꓲ ꓪꓴꓽ ꓓꓴ ꓟ ꓔꓯ ꓙꓲ ꓙꓲ ꓚꓬꓹ ꓠꓬꓲ ꓕꓽ ꓠꓴ ꓢꓪꓸ ꓗꓽ ꓠꓬꓲ ꓣꓳ ꓪꓴꓸ ꓠꓬꓲ ꓠꓲꓹ ꓠꓵ ꓖꓶ ꓣꓳ ꓐꓱ ꓶ ꓥꓪ ꓔꓯ ꓥꓪ ꓕꓶꓹ ꓓꓶꓽˍ ꓠꓲ ꓠꓴ ꓘꓳꓻ ꓙ ꓐꓯ ꓐꓯ ꓡ ꓥ ꓟꓽ ꓘꓳꓻ ꓙ ꓟꓽ ꓕꓲ ꓐꓯ ꓡ ꓐꓷˍ ꓥꓳ꓿ ꓬꓰ-ꓢꓴ ꓙꓲ-ꓢꓴ ꓠꓽ ꓣꓳ ꓫꓵꓻ ꓬꓲ ꓛꓲ ꓫꓵꓻ ꓗꓪ ꓛꓲ ꓬꓲ ꓢꓯꓼ ꓟꓬ ꓖꓶ ꓗꓪ ꓛꓲ ꓠꓲꓹ ꓠꓵ ꓢꓴ ꓕꓲ ꓪꓺꓼ ꓔꓯ ꓥꓳꓽ ꓗꓪ ꓐꓯ ꓕꓯ ꓠꓬ ꓟꓯꓸ ꓡꓰ ꓒ ꓐꓰ ꓟꓯꓸ ꓡꓰ ꓟ ꓡꓰ ꓐꓰ ꓐꓯˍ ꓥ꓿ ꓕꓱ ꓡꓱ ꓔꓬ ꓪ ꓡꓰ ꓕꓽ ꓠꓽ ꓠꓲꓹ ꓟ ꓢ ꓗꓹ ꓓꓴ ꓟ ꓠꓲꓹ ꓟ ꓗꓹ ꓛꓲ ꓓꓴ ꓟ ꓠꓽ ꓠꓲ ꓬꓲ ꓗꓲ ꓡꓳ ꓗꓪ ꓙꓳ ꓞꓰꓻ ꓠꓬꓲ ꓚꓰꓼ ꓥꓳ ꓐꓯ ꓠꓬ ꓠꓬ ꓛꓲ ꓞꓰꓻ ꓡꓳ ꓡꓰ ꓟꓽ ꓢꓷ ꓞꓰꓹ ꓞꓰꓻ ꓟꓽ ꓠ ꓐꓷˍ ꓥꓳ꓿ ꓠꓲꓹ ꓟ ꓢ ꓟ ꓐꓯ ꓟꓽ ꓠ ꓗꓹ ꓛꓲ ꓟ ꓟꓲ ꓐꓯ ꓟꓽ ꓠ ꓳ ꓡꓱ ꓫꓵꓽ ꓗꓪ ꓟꓴꓽ ꓗꓪ ꓐꓹ ꓐ ꓦꓲ ꓗꓪ ꓔꓬ ꓪ ꓐꓯ ꓤ ꓣꓳ ꓢꓲ ꓒꓽ ꓐꓰ ꓕꓲ ꓪꓺꓼ ꓮ ꓕꓯ ꓟꓲ ꓔꓬ ꓙꓰ ꓟ ꓔꓯ ꓐꓯ ꓔꓬ ꓥ꓿ ꓳ ꓟ ꓠꓬ ꓠꓲꓹ ꓟ ꓡꓶꓸ ꓢꓴ ꓓꓵꓽ ꓙ ꓒꓳꓹ ꓬꓲꓼ ꓡ ꓗꓴꓸ ꓢꓴ ꓠꓽ ꓪꓴꓸ ꓗꓪ ꓔꓬ ꓪ ꓥ ꓙꓳ꓿ ꓢ ꓟ ꓕꓲ ꓟ ꓠꓲꓹ ꓟ ꓡꓶꓸ ꓟ ꓬꓲ ꓙꓲ ꓖꓴ ꓢ ꓟ ꓕꓲ ꓟ ꓠꓬ ꓪꓴ-ꓢ ꓦꓶꓻ ꓠꓲꓹ ꓐꓯ ꓟꓴ ꓗꓪ ꓐꓰ ꓡꓲ ꓙꓰ ꓚꓱꓹ ꓥ꓿ ꓪꓴ-ꓢ ꓦꓶꓻ ꓠꓲꓹ ꓐꓯ ꓟꓴ ꓘꓶꓽˍ ꓟ ꓗꓪ ꓐꓰ ꓡꓲ ꓙꓰ ꓚꓱꓹ꓿ ꓪꓴ-ꓢ ꓦꓶꓻ ꓠꓲꓹ ꓐꓯ ꓟꓴ ꓠꓽ ꓠꓲ ꓮ ꓟꓶ ꓣꓳ ꓟꓲ ꓠꓯ ꓞꓳ ꓤ ꓮꓽ ꓙꓵ ꓔꓯ ꓠꓬ ꓬꓲ ꓐꓯ ꓟꓴ ꓘꓶꓽ ꓠꓹ ꓟ ꓛꓬꓼ ꓟꓵˍ ꓔꓳꓸ ꓙꓽ ꓖꓶ ꓔ ꓥ꓿ ꓕꓲ ꓧꓪꓹ ꓕꓲ ꓧꓪꓹ ꓓꓳꓽ ꓙꓽ ꓠꓬ ꓕꓯ ꓩꓯꓸ-ꓢꓲ-ꓐꓴ ꓗꓪ ꓡꓳꓸ ꓠꓬ ꓕꓯ ꓮꓸ ꓔꓳꓸ ꓟ ꓟꓲ ꓠꓯ ꓗꓪ ꓙꓳ ꓐꓳ ꓡꓳ ꓤ ꓐꓳ ꓡꓳ ꓕꓲ ꓡꓰ ꓝꓴ ꓔꓬ ꓢꓲ ꓠꓲ ꓬꓲꓹ ꓡꓴꓽ ꓐꓱ ꓙꓳ ꓖꓶ ꓮꓸ ꓔꓳꓸ ꓡꓰ ꓓꓳ ꓪꓴꓸ ꓡꓰ ꓔ ꓢꓲ ꓠꓲ ꓪꓴꓸ ꓡꓱ ꓫꓵꓽ ꓔꓯ ꓟꓴ ꓗꓹ ꓕꓽ ꓛꓬꓼ ꓟꓵꓽ ꓟ ꓖꓶ ꓠꓲ ꓮꓽ ꓠꓽ ꓟꓲ ꓠꓯ ꓡꓰ ꓕꓲ ꓡꓰ ꓓꓳ ꓡꓳ ꓫꓵꓽ ꓠꓽ ꓖꓶ ꓕꓲ ꓞꓲꓼ ꓕꓲ ꓑ ꓪꓴ-ꓢ ꓠꓲ ꓟꓽ ꓠ ꓡꓳꓸ ꓢꓴ ꓐꓱ ꓶ ꓛꓬꓼ ꓟꓵꓽ ꓙꓽ ꓖꓶ ꓔ ꓐꓯˍ ꓟ ꓠꓽ ꓪꓴꓸ ꓗꓪ ꓠꓽ ꓧꓪꓹ ꓠꓲ ꓖꓶ ꓫꓵꓻ ꓟꓽ ꓘꓴˍ ꓟ ꓢꓯꓼ ꓐꓽ ꓡꓰ ꓟꓽ ꓘꓴˍ ꓟ ꓛꓬꓼ ꓟꓵꓽ ꓥ ꓟ ꓑꓶꓸ ꓓꓴ ꓕꓱ ꓡꓱ ꓫꓵꓽ ꓗꓪ ꓐꓯ ꓟꓴ ꓘꓶꓽˍ ꓟ ꓠꓬ ꓕꓱ ꓡꓱ ꓫꓵꓽ ꓗꓪ ꓐꓰ ꓠꓲꓹ ꓟ ꓡꓶꓸ ꓡ ꓕꓽ ꓳꓸ ꓗꓪ ꓟꓽ ꓓꓵꓽ ꓓꓴ ꓠꓯ ꓛꓰꓽ ꓟꓵꓽ ꓗꓪ ꓟꓽ ꓓꓵꓽ ꓓꓴ ꓠꓲꓹ ꓟ ꓡꓶꓸ ꓡ ꓕꓽ ꓪꓴ-ꓢ ꓦꓲ ꓗꓪ ꓛꓲ ꓓꓴ ꓬꓳ-ꓠ ꯊꓳ ꓶ 3 ꓕꓱ 10 ꓝꓲꓸ ꓠꓯꓸꓼ ꓗꓪ ꓪꓴ-ꓢ ꓠꓬ ꓠꓲ-ꓠꓲ-ꓪꓰ ꓢꓴ ꓔꓯ ꓠꓬ ꓐꓯ ꓞꓷꓹ ꓔ ꓫꓵꓽ ꓥ꓿ 40 ꓠꓬꓲ ꓐꓯ ꓞꓷꓹ ꓔ ꓪ꓿ 40 ꓠꓬꓲ ꓗꓪ ꓠꓯ ꓠꓲ-ꓠꓲ-ꓪꓰ ꓡꓳ ꓒꓱ ꓠꓬ ꓑ ꓫꓬꓸ ꓐꓬ ꓡꓰˍ ꓥꓳ ꓐꓰ ꓐꓯ ꓞꓷꓹ ꓗꓷꓳ꓿ ꓖꓳ ꓡꓱ ꓥ ꓟꓲ ꓞꓳ ꓤ ꓠꓬ ꓪ ꓔꓲ ꓗꓪ ꓐꓰ ꓙꓳˍ ꓛꓲ ꓠꓲꓹ ꓟ ꓡꓶꓸ ꓪ ꓡ ꓕꓯ ꓮꓽ ꓙꓵ ꓡꓱꓸꓼ ꓠꓬ ꓪꓴ-ꓢ ꓐꓯ ꓟꓴ ꓟꓽ ꓘꓶꓽ ꓡ꓿ ꓚꓬꓴ ꓟꓶ ꓡꓰꓳ꓾ ꓢꓯꓸ ꓔꓬ ꓪ ꓡꓰꓳ ꓐꓯ ꓓꓴ ꓟ ꓕꓱ ꓪ ꓠꓲ-ꓠꓲ-ꓪꓰ ꓬꓳ-ꓠ ꓕꓳ ꓶ ꓗꓪ ꓡꓳꓸ ꓟꓳˍ ꓕꓯ ꓟꓲ ꓕꓱ ꓡꓱ ꓡꓳꓸ ꓟꓳˍ꓿ ꓖꓳ ꓡꓱ ꓥ ꓟ ꓑꓶꓸ ꓓꓴ ꓮꓽ ꓠꓱ ꓝꓲ ꓓꓴ ꓐꓴ ꓦꓬꓼ ꓠꓬꓲ ꓗꓪ ꓬꓰ ꓒꓲ-ꓕꓱ ꓟꓸ ꓟꓲ ꓚ ꓩꓴ ꓡ ꓕꓯ 50 ꓠꓬꓲ ꓟ ꓑꓮꓲ ꓠꓯꓸꓼ ꓗꓪ ꓡꓳꓸ ꓠꓬ ꓕꓯ ꓠꓴ ꓪꓽ ꓡꓰ ꓕꓯ ꓔꓶꓸ ꓗꓷ ꓟ ꓬꓰ-ꓢꓴ ꓙꓲ-ꓢꓴ ꓗꓪ ꓐꓰ ꓠꓬꓲꓸ ꓟꓲ ꓕꓱ ꓡꓱ ꓗꓷ ꓡ ꓟ ꓠꓬ ꓕꓱ ꓡꓱ ꓥ ꓪ꓿ 50 ꓠꓬꓲ ꓑꓮꓲ ꓗꓪ ꓢꓲꓽ ꓫꓬ ꓟ ꓬꓯꓼ ꓡ ꓢꓲ ꓬꓲ ꓪꓽ ꓑꓮꓲ ꓗꓪ ꓡ ꓢꓴ ꓔꓯ ꓟꓸ ꓟꓲ ꓟꓸ ꓩꓴ ꓡ ꓕꓯ ꓒꓲ-ꓕꓱ ꓡꓰ ꓟꓸ ꓟꓲ ꓚ ꓩꓴ ꓡ ꓕꓯ 15 ꓟꓵꓽ ꓗꓪ ꓡ ꓢꓴ ꓠꓬ 15 ꓟꓵꓽ ꓥꓳ ꓠꓽ ꓠꓹ ꓟꓶ ꓡꓰ ꓢꓲ ꓡꓰ ꓠꓲꓹ ꓟ ꓠꓯꓸꓼ ꓗꓪ ꓗꓸ ꓬꓯꓼ ꓡꓰ ꓟ ꓑꓶꓸ ꓓꓴ ꓥꓪ ꓠꓴꓽ ꓮ ꓡꓲ ꓬꓰ ꓠ ꓗꓹ ꓡ ꓐꓯ ꓕꓯ ꓠꓽ ꓠꓲ ꓠꓴ ꓪꓽ ꓪꓴ-ꓢ ꓦꓶ ꓠꓲꓹ ꓬꓰ-ꓢꓴ ꓔꓯ ꓢꓰꓼ ꓟ ꓢꓰꓼ ꓝꓴꓲ ꓗꓪ ꓐꓰ ꓡꓲ ꓙꓰ ꓟꓶ ꓓꓴ ꓐꓯ ꓟꓴ ꓗꓪ ꓐꓰ ꓡꓲ ꓙꓰ ꓟꓶ ꓓꓽ ꓟ ꓠꓬ ꓠꓴ ꓪꓽ ꓓꓵꓽ ꓙ ꓒꓳꓹ ꓬꓲꓼ ꓡꓯ꓾ ꓠꓲꓹ ꓟ ꓡꓶꓸ ꓢꓲ ꓓꓵꓽ ꓙ ꓒꓳꓹ ꓬꓲꓼ ꓡꓯ ꓐꓰ ꓐꓯ ꓗꓷ ꓕꓯ ꓖꓳ ꓕꓲ ꓠꓬꓲ ꓠꓲꓹ ꓟ ꓡꓶꓸ ꓡ ꓢꓴ 3000 ꓛꓲ ꓙꓳ ꓡꓰ ꓓꓴ ꓟ ꓥ ꓪ꓿ ꓖꓳ ꓡꓱ ꓠꓬꓲ ꓠꓲꓹ ꓟ ꓡꓶꓸ ꓟ ꓠꓽ ꓐꓯ ꓟꓴ ꓗꓪ ꓐꓰ ꓡꓲ ꓙꓰ ꓚꓱꓹ ꓥ꓿ ꓐꓯ ꓟꓴ ꓐꓯ ꓟ ꓠꓬ ꓠꓬꓲꓽ ꓔꓱꓹ ꓙꓳ ꓥ꓿ ꓠꓬꓲꓸ ꓟꓲ ꓟꓲ ꓠꓯ ꓗꓪ ꓢꓯꓸ ꓔꓬ ꓕꓯ ꓕꓲ ꓔꓱꓹ ꓙꓳ ꓢꓲ ꓥ꓿ ꓢ ꓖꓪ ꓕꓲ ꓞꓲꓼ ꓕꓲ ꓑ ꓠꓽ ꓬꓲ ꓟꓽ ꓗꓴꓸ ꓟ ꓗꓪ ꓟꓲ ꓕꓲ ꓔꓱꓹ ꓙꓳ ꓡ ꓥ꓿ ꓖꓳ ꓠꓬꓲ ꓟꓲ ꓠꓯ ꓗꓪ ꓟ ꓠꓽ ꓠꓲ ꓠꓴ ꓮꓸ ꓫꓵ ꓫꓵꓸ ꓠꓬ ꓖꓳ ꓕꓲ ꓫꓵꓽ ꓶꓽ ꓟ ꓐꓯ ꓕꓯ ꓔꓯ ꓥꓳꓽ ꓗꓪ ꓐꓯ ꓕꓯ ꓠꓽ ꓠꓲ ꓮꓽ ꓠꓱ ꓢꓴ ꓥ ꓟꓲ ꓖꓳ ꓡꓱ ꓥꓳ꓿ ꓝꓴꓲ ꓬꓰ ꓠꓬ ꓝꓴꓲ ꓪꓽ ꓒꓵꓽ ꓟꓶ ꓟꓽ ꓙꓲˍ ꓟ ꓬꓰ ꓔꓬ ꓠꓬ ꓣꓳ ꓔꓯ ꓟꓲ ꓟꓽ ꓙꓲˍ ꓟ ꓔꓲ ꓘꓳ ꓣꓴ ꓟꓶˍ꓿ ꓖ-ꓡ-ꓕꓲ-ꓬ ꓕꓳ ꓶ 6 ꓕꓱ 7 ꓝꓲꓸ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ ꓐꓯˍ ꓟ ꓑꓶꓸ ꓓꓴ ꓟꓲ ꓠꓯ ꓗꓪ ꓕꓲ ꓔꓱꓹ ꓘꓳ ꓣꓴ ꓟꓶ ꓓꓴ ꓙꓳˍ꓿ ꓖꓳ ꓡꓱ ꓥ ꓟꓲ ꓬꓰ-ꓢꓴ ꓔꓯ ꓟꓽ ꓙꓲ ꓢꓴ ꓥ ꓕ ꓑꓳꓸ ꓠꓬ ꓕꓲ ꓞꓲꓼ ꓕꓲ ꓑ ꓛꓬꓼ ꓟꓵꓽ ꓗꓪ ꓘꓳ ꓣꓴ ꓟꓶ ꓓꓴ ꓥ ꓪ꓿ ꓖꓳ ꓡꓱ ꓠꓬꓲ ꓠꓲꓹ ꓟ ꓡꓶꓸˍ ꓟ ꓠꓽ ꓠꓲ ꓪꓴ-ꓢ ꓦꓶ ꓠꓲꓹ ꓪꓴ-ꓢ ꓢꓲ ꓗꓸ ꓓ ꓐꓯ ꓟꓴ ꓘꓶꓽ ꓖꓳ ꓗꓪ ꓐꓰ ꓡꓲ ꓙꓰ ꓚꓱꓹ ꓥ꓿ ꓮ ꓠꓲ ꓠꓲꓹ ꓟ ꓡꓶꓸ ꓢꓴ ꓠꓽ ꓠꓲ ꓮꓸ ꓓꓲꓽ ꓙꓲ ꓖꓴ ꓙꓳ ꓫꓵꓽ ꓔꓲ ꓥ ꓐꓷˍ꓿ ꓣꓳ ꓠꓽ ꓕꓲ ꓞꓲꓼ ꓕꓲ ꓑ ꓐꓯˍ ꓟ ꓠꓽ ꓦ ꓦ ꓓꓵꓽ ꓙ ꓕꓽ ꓠꓽ ꓕꓱ ꓡꓱ ꓓꓵꓽ ꓙ ꓬꓰ ꓧꓪꓽ ꓖꓶ ꓫꓵꓻ ꓕꓽ ꓡ ꓖꓳ ꓡꓯ ꓥꓳ꓾ ꓞꓳ ꓤ ꓖꓶ ꓫꓵꓻ ꓕꓽ ꓖꓳ ꓡꓯ ꓥꓳ꓾ ꓛꓵꓽ ꓣꓳ ꓔꓵꓸ ꓪꓴ ꓬꓲ ꓕꓲ ꓞꓲꓼ ꓕꓲ ꓑ ꓕꓯꓹ ꓟꓽ ꓢꓯꓸ ꓡ꓿ ꓮꓽ ꓑ ꓪꓴꓻ ꓡꓰ ꓟꓽ ꓢꓯꓸ ꓡ꓾ ꓮꓽ ꓠꓱ ꓞꓳ ꓤ ꓡꓰ ꓟꓽ ꓢꓯꓸ ꓡ꓾ ꓪꓴ-ꓢ ꓕꓳ ꓶ ꓠꓽ ꓐꓯ ꓠꓽ ꓐꓯ ꓔ ꓥꓳ ꓡꓰ ꓖꓶ ꓖꓳ ꓟꓽ ꓙꓲ ꓟꓽ ꓓ ꓮꓸ ꓫꓵ ꓢꓯꓸ ꓡ ꓟꓽ ꓚꓰꓼ ꓐꓰ ꓓꓵꓽ ꓙꓽ ꓢꓴ ꓟꓯꓸ ꓟꓯꓸ ꓟꓶꓽ ꓟꓯꓸ ꓔ ꓢꓴ ꓠꓽ ꓕꓱ ꓡꓱ ꓓꓵꓽ ꓙꓽ ꓡ ꓪ꓿ ꓕꓱ ꓡꓱ ꓓꓵꓽ ꓙꓽ ꓔꓯ ꓠꓴ ꓙꓲ ꓙꓲ ꓓꓵꓽ ꓙꓽ ꓠꓬꓲ ꓪꓴ-ꓢ ꓠꓬ ꓞꓳ ꓤ ꓔꓯ ꓠꓬ ꓬꓲ ꓡꓯꓼ ꓒꓯꓹ ꓡꓰ ꓚꓰꓼ ꓢꓲ ꓬꓲ ꓢꓯꓼ ꓦ ꓔ ꓟ ꓢꓷꓸ ꓡꓰ ꓓꓴ ꓠꓽ ꓠꓲ ꓞꓳ ꓤ ꓠꓬ ꓕꓲ ꓜꓶꓻ ꓗꓸ ꓠꓯꓸ ꓕꓲ ꓜꓶꓻ ꓪꓴꓽ ꓡ ꓟꓴ ꓡ ꓗꓴꓸ ꓢꓷꓸ ꓡ ꓗꓴꓸ ꓪ ꓜꓲ ꓓꓯ ꓡ ꓗꓴꓸ ꓦꓲ ꓟ ꓡꓰ ꓠꓲ ꓕꓲ ꓚ ꓠꓽ ꓕꓲ ꓚ ꓠꓬ ꓫꓬꓹ ꓗ ꓖꓰ ꓢꓲ ꓠꓲ ꓮꓽ ꓠꓱ ꓕꓽ ꓦꓲ ꓡꓲ ꓫꓬꓹ ꓟꓽ ꓗꓴꓸ ꓟꓽ ꓖꓼ ꓢꓲ ꓘꓴꓽ ꓗꓹ ꓘꓴꓽ ꓡꓱꓼ ꓠꓬ ꓢꓲ ꓝꓲꓸ ꓒꓲꓸ ꓕꓲ ꓕꓳ ꓧꓶ ꓕꓲ ꓕꓳ ꓡꓱꓼ ꓕꓲ ꓣꓳ ꓫꓵꓽ ꓥ ꓟ ꓗꓷ꓿ ꓖꓳ ꓡꓱ ꓥ ꓟꓬꓽ ꓟꓶ ꓕꓲ ꓜꓶꓻ ꓗꓸ ꓠꓯꓸ ꓕꓲ ꓜꓶꓻ ꓪꓴꓽ ꓡ ꓫꓸ ꓪ ꓟ ꓡꓰ ꓟꓲ ꓠꓯ ꓙꓱ ꓛꓱ ꓠꓬꓽ ꓟ ꓡꓰ ꓕꓲ ꓗꓪ ꓙꓳ ꓕꓱ ꓗꓹ ꓠꓬ ꓖꓼ ꓬꓲ ꓙꓱꓽ ꓟꓯꓹ ꓡꓯꓼ ꓡꓯꓹ ꓟꓴ ꓠ ꓫꓬꓹ ꓗ ꓔ ꓓꓴ ꓞꓳ ꓤ ꓟ ꓔꓯ ꓠꓬ ꓪꓴ-ꓢ ꓠꓲ ꓫꓵꓻ ꓟꓽ ꓗꓴꓸ ꓟ ꓢꓯꓼ ꓟꓬ ꓦ ꓕꓲ ꓟ ꓖꓶ ꓔ ꓟ ꓑꓶꓸ ꓓꓴ ꓪꓴ-ꓢ ꓬꓲ ꓦ ꓖꓶ ꓔ ꓟ ꓑꓶꓸ ꓓꓴ ꓪꓴ-ꓢ ꓦ ꓕꓱ ꓟ ꓠꓲ ꓪꓴꓸ ꓡꓰ ꓢꓷꓸ ꓝꓲꓸ ꓫꓬꓼ ꓠꓯ ꓥ꓿ ꓢꓷꓸ ꓝꓲ ꓢꓲ ꓙꓽ ꓗꓴ ꓠꓲ ꓢꓷꓸ ꓠꓲ ꓙꓳ ꓡ ꓟ ꓕꓱ ꓡꓱ ꓔ ꓪ ꓫꓵꓽ ꓥ꓿ ꓧꓪꓽ ꓫꓵꓽ ꓧꓪꓽ ꓙꓲ ꓐꓰ ꓞꓳ ꓤ ꓠꓬ ꓟꓽ ꓫꓱꓸ ꓐꓯˍ ꓟ ꓠꓬ ꓖꓳ ꓗꓪ ꓙꓳ ꓥꓳ꓿ ꓧꓪꓽ ꓫꓵꓽ ꓧꓪꓽ ꓙꓲ ꓠꓽ ꓮꓽ ꓠꓱ ꓦ ꓟ ꓠꓬ ꓠꓬꓲꓸ ꓟꓲ ꓦ ꓟ ꓥꓳ꓿ ꓮꓽ ꓠꓱ ꓮ ꓡꓲ ꓔ ꓠꓬ ꓖꓳ ꓡꓯꓸ ꓥꓳ꓿ ꓕꓲ ꓔꓳ ꓘꓳ ꓛꓲ ꓕꓲ ꓟꓶꓽ ꓘꓳ ꓛꓲ ꓡꓳꓻˍ ꓥ ꓟꓲ ꓬꓲ ꓔꓯ ꓟ ꓕꓲ ꓓꓶꓽˍ ꓥꓳ꓿ ꓓꓯ ꓡ ꓓꓴ ꓟꓽ ꓙꓳ꓿ ꓚꓬꓹ ꓟꓲꓽ ꓠꓲ ꓥ ꓡꓯ ꓚꓬꓹ ꓟꓲꓽ ꓠꓲ ꓞꓳ ꓤ ꓒꓬꓱꓼ ꓡꓳ ꓐꓯ ꓓꓴ ꓟ ꓠꓲ ꓙꓲꓽ ꓢꓴ ꓟ ꓠꓲ ꓟꓶ ꓟꓽ ꓠ ꓠꓯꓹ ꓓꓴ ꓟ ꓥꓳ꓿ ꓚꓬꓹ ꓟꓲꓽ ꓟ ꓠꓽ ꓛꓲ ꓠꓲ ꓕꓲ ꓟ ꓡꓰ ꓫꓬꓹ ꓟꓽ ꓗꓴꓸ꓿ ꓪꓴꓽ ꓕꓲ ꓕꓶꓻ ꓡꓰ ꓐꓯ ꓞꓲ ꓕꓲ ꓘꓱꓻ ꓡꓰ ꓙꓲ ꓟꓽ ꓗꓴꓸ꓿ ꓞꓳ ꓤ ꓠꓽ ꓠꓲ ꓕꓲ ꓜꓶꓻ ꓗꓸ ꓠꓯꓸ ꓕꓲ ꓜꓶꓻ ꓪꓴꓽ ꓓꓯ ꓡ ꓓꓴ ꓟ ꓕꓱ ꓠꓬꓲ ꓠꓬꓲꓸ ꓟꓲ ꓟꓴꓽ ꓗꓪ ꓦꓲ ꓡꓰ ꓐꓱ ꓡꓱ ꓡꓱ ꓫꓬꓹ ꓓꓳ ꓡ ꓗꓴꓸ ꓪꓴꓸ ꓡꓰ ꓥ ꓟꓲ ꓟꓴꓽ ꓫꓵꓻ ꓚꓰꓼ ꓟ ꓙꓳ ꓑꓶꓸ ꓓꓴ ꓟꓲ ꓠꓯ ꓞꓳ ꓤ ꓠꓬ ꓪꓴꓸ ꓡꓰ ꓗꓷ ꓡꓰ ꓪ ꓠꓬꓲ ꓥ꓿ ꓠꓴ ꓕꓲ ꓔꓳ ꓘꓳ ꓛꓲ ꓢꓯꓸ ꓔꓯ ꓚꓰꓼ ꓐꓯ ꓠꓴ ꓮ ꓠꓬꓲ ꓛꓲ ꓫꓬꓹ ꓗꓴꓸ ꓡꓰ ꓟꓽ ꓢꓷꓸ ꓞꓳ ꓤ ꓕꓱ ꓟ ꓥ꓿ ꓧꓪ ꓫꓵꓻ ꓧꓪ ꓙꓲ ꓠꓽ ꓮꓽ ꓠꓱ ꓥꓪ ꓠꓬ ꓟꓲ ꓠꓯ ꓬꓲꓻ ꓙꓬ ꓔꓬ ꓠꓬ ꓪꓴꓸ ꓡꓯꓼ ꓥꓪ ꓫꓵꓽ ꓡꓰ ꓠꓲ ꓕꓲ ꓓꓶꓽ ꓥꓳ ꓚꓰꓼ ꓔ ꓟ ꓗꓪ ꓐꓰ ꓠꓬꓲꓸ ꓟꓲ ꓗꓪ ꓛꓲ ꓕꓲ ꓡꓬ ꓥꓳ꓿ ꓪꓴꓸ ꓑ ꓟ ꓗꓴꓷꓼ ꓟ ꓠꓬ ꓮ ꓟꓶ ꓗꓴꓷꓼ ꓓꓵꓽ ꓥꓳ ꓮ ꓕꓯ ꓡꓰ ꓕꓲ ꓫꓵꓽ ꓒꓳꓹ ꓡ ꓓꓴ ꓟꓽ ꓙꓳ꓿ ꓞꓳ ꓤ ꓠꓽ ꓥꓳꓽ ꓫꓵꓽ ꓥꓳꓽ ꓙꓵꓽ ꓕꓱ ꓗꓴꓸ ꓠꓬꓲ ꓬꓲ ꓫꓵꓹ ꓙꓵꓽ ꓙ ꓡꓯꓽ ꓘꓳ ꓗꓴꓸ ꓠꓬꓲ ꓪꓴꓽ ꓡ ꓗꓴꓸ ꓠꓬꓲ ꓙꓱ ꓦꓲ ꓫꓵꓸ ꓠꓬꓲ ꓟꓳꓻ ꓓꓳ ꓫꓵꓸ ꓠꓬꓲ ꓢꓲ ꓢꓲ ꓗꓴꓸ ꓡ ꓓꓴ ꓟ ꓠꓬꓲ ꓦ ꓕꓲ ꓟ ꓓꓯꓹ ꓧꓪ ꓠꓴ ꓡꓯ꓿ ꓪꓴꓸ ꓗꓹ ꓟ ꓑꓶꓸ ꓓꓴ ꓞꓳ ꓤ ꓠꓽ ꓠꓲ ꓫꓵꓻ ꓠꓬ ꓠꓽ ꓣꓳ ꓐꓯ ꓓꓴ ꓟ ꓐꓯ ꓟꓽ ꓓ꓿ ꓮ ꓡꓲꓳ ꓐꓯ ꓠꓬ ꓣꓳ ꓔꓯ ꓠꓬ ꓪꓴ-ꓢ ꓦ ꓖꓶ ꓔ ꓟ ꓑꓶꓸ ꓓꓴ ꓧꓪꓽ ꓗꓴ ꓓꓵꓽ ꓟ ꓠꓬ ꓐꓴ ꓞꓶꓽ ꓡꓵꓸ ꓪ ꓟ ꓡꓵꓸ ꓪ ꓥ ꓟꓲ ꓦ ꓠꓬ ꓠꓬꓲ ꓟꓽ ꓦ ꓡꓱ ꓕꓯ ꓖꓶ ꓟꓸ ꓟꓲ ꓟꓵꓽ ꓗꓪ ꓔꓬ ꓐꓯ ꓥꓳ ꓡꓯ꓿ ꓦ ꓡꓱ ꓢꓴ ꓠꓬ ꓒ-ꓣ-ꓓꓲ ꓗꓪ ꓔꓬ ꓥꓳ ꓡꓯ꓿ ꓖꓳ ꓡꓱ ꓥ ꓟ ꓑꓶꓸ ꓓꓴ ꓠꓴ ꓔꓯ ꓫꓵꓽ ꓕꓲ ꓠꓬꓲ ꓠꓬ ꓕꓲ ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓐꓯˍ ꓟ ꓡꓰ ꓐꓰ ꓢꓯꓸ ꓡ꓿ ꓬꓳ-ꓦ ꓕꓳ ꓶ 5 ꓕꓱ 29 ꓝꓲꓸ ꓗꓪ ꓠꓬ ꓦ ꓡꓱ ꓢꓴ ꓟꓽ ꓦ ꓡꓱ ꓢꓴ ꓮꓽ ꓙꓵ ꓢꓯꓸ ꓡ ꓐꓯ ꓟꓴ ꓘꓶꓽ ꓕꓱ ꓡꓱ ꓗꓷ ꓡ ꓟ ꓦꓬꓼ ꓠꓬꓲ ꓕꓲ ꓟ ꓙꓳˍ ꓟ ꓔꓯ ꓥ ꓟꓲ ꓮꓽ ꓘꓶꓸ ꓧꓪꓸ ꓛꓲ ꓠ ꓗꓹ ꓥ꓿ ꓕꓱ ꓡꓱ ꓫꓵꓽ ꓪꓴ-ꓢ ꓦꓶꓻ ꓠꓲꓹ ꓗꓪ ꓐꓰ ꓡꓲꓹ ꓬꓰ ꓠꓲꓹ ꓫꓵˍ ꓠꓬ ꓪꓴ-ꓢ ꓐꓯ ꓟꓴ ꓗꓪ ꓐꓰ ꓡꓲꓹ ꓙꓰ ꓠꓲꓹ ꓫꓵˍ ꓠꓬ ꓓꓵꓽ ꓙ ꓒꓳꓹ ꓬꓲꓼ ꓡ꓿ ꓪꓴ-ꓢ ꓚꓱꓹ ꓗꓪ ꓚ ꓡ꓿ ꓚꓲ ꓛꓬ ꓠꓲꓹ ꓡꓶꓽ ꓟ ꓡꓳ ꓘꓶ ꓪꓴ-ꓢ ꓠꓲꓹ ꓡꓶꓽ ꓟ ꓛꓳ ꓡ ꓐꓰ ꓢꓯꓼ ꓖꓶ ꓠꓲꓹ ꓫꓵ ꓥ꓿ ꓮ ꓟ ꓠꓬ ꓢ ꓚꓱꓹ ꓕꓲ ꓚꓱꓹ ꓟ ꓥ ꓪ꓿ ꓡꓲ ꓚꓱꓹ ꓕꓲ ꓚꓱꓹ ꓗꓪ ꓣꓳ ꓓꓵꓽ ꓙ ꓠꓬꓹ ꓕꓯ ꓢꓲ ꓒꓽ ꓘꓶꓸ ꓣꓱꓽ ꓬꓯꓼ ꓠꓲꓹ ꓟ ꓡꓶꓸ ꓡ ꓢꓴ ꓕꓯ ꓘꓶꓸ ꓣꓱꓽ ꓬꓯꓼ ꓐꓷ꓿ ꓝꓲ ꓓꓴ ꓕꓳ ꓶ 9 ꓕꓱ 4 ꓝꓲꓸ ꓗꓪ ꓐꓰ 20 ꓝꓲꓸ ꓗꓪ ꓛꓲ ꓟ ꓢꓲ ꓒꓽ ꓘꓶꓸ ꓣꓱꓽ ꓬꓯꓼ ꓢꓴ ꓟ ꓠꓬ ꓢꓳ-ꓡꓳ ꓐꓯ ꓢꓴ ꓕꓲ ꓣꓳ ꓟ ꓥꓳ꓿ ꓢꓳ-ꓡꓳ ꓠꓬ ꓒꓳ-ꓡꓳ ꓖꓶ ꓐꓯ ꓥꓳ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓬꓲ ꓪꓴꓸ ꓙ ꓖꓴ ꓡꓯꓸ ꓟ ꓦꓬꓼ ꓠꓬꓲ ꓗꓪ ꓠꓬ ꓬꓲ ꓠꓬ ꓮꓽ ꓘꓶꓸ ꓓꓻ ꓒ ꓕꓲ ꓟ ꓒꓬꓱꓼ ꓡ ꓢꓲ ꓠꓬꓲ ꓙꓵꓽ ꓗ ꓔꓯ ꓟꓳꓸ ꓢꓳ ꓓꓻ ꓒ ꓒꓬꓱꓼ ꓡ ꓕꓯ ꓦ ꓡꓱ ꓢꓴ ꓔꓯ ꓮꓽ ꓘꓶꓸ ꓗꓸ ꓧꓪ꓾ ꓬꓰ-ꓢꓴ ꓔꓯ ꓦ ꓡꓱ ꓢꓴ ꓔꓯ ꓮꓽ ꓘꓶꓸ ꓓꓶꓽ ꓮꓽ ꓘꓶꓸ ꓞꓳꓹ ꓐꓱ ꓓꓴꓽˍ ꓐꓱ ꓕꓱ ꓡꓱ ꓬꓰ ꓪ꓿ ꓔ ꓟ ꓢꓶꓽ ꓙ ꓖꓴ ꓗꓪ ꓬꓰ-ꓢꓴ ꓡꓰ ꓢꓳ-ꓡꓳ ꓠꓴ ꓮꓸ ꓫꓵ ꓪꓴꓸ ꓠꓬꓲ ꓥꓪ ꓔꓯ ꓕꓱ ꓡꓱ ꓕꓲ ꓗꓸ ꓧꓪ ꓔꓬ ꓥ꓾ ꓠꓴ ꓮ ꓡꓲ ꓗꓷ ꓡꓰ ꓪ ꓠꓴ ꓕꓲ ꓣꓳ ꓟ ꓐꓯ ꓡ ꓕꓯ ꓢꓲ ꓒꓽ ꓠꓴ ꓮꓽ ꓟ ꓥ ꓡ ꓐꓯ ꓕꓯ ꓠꓬ ꓦꓲ ꓥꓪ ꓠꓽ ꓠꓴ ꓡꓰ ꓗꓸ ꓧꓪ ꓔꓬ ꓟ ꓠ-ꓢ-ꓡꓱ ꓢꓴ ꓬꓰ-ꓢꓴ ꓥ ꓡꓳ꓿ ꓕꓱ ꓟ ꓠꓽ ꓠꓲ ꓟꓽ ꓓ ꓟ ꓔꓯ ꓢꓲ ꓡꓵꓹ ꓠꓬꓹ ꓣꓳꓽ ꓐꓷ ꓡꓯ꓾ ꓗꓸ ꓧꓪ ꓠꓬꓹ ꓣꓳꓽ ꓐꓷ ꓡꓯ ꓐꓯ ꓢꓲ ꓠꓬꓲ ꓖꓳ ꓕꓲ ꓠꓬꓲ ꓗꓪ ꓚꓬꓴ ꓠꓲꓹ ꓟ ꓡꓶꓸ ꓪꓴ ꓡ ꓕꓯ ꓢꓲ ꓒꓽ ꓘꓶꓸ ꓣꓱꓽ ꓬꓯꓼ ꓬꓲ ꓔꓯ ꓘꓶꓸ ꓣꓱꓽ ꓬꓯꓼ ꓡꓰꓳ꓿ ꓡ ꓞꓳ ꓓꓶꓽ ꓒ ꓢꓲ ꓕꓲ ꓒ ꓔꓯ ꓡꓳꓸ ꓟ ꓗꓪ ꓬꓲ ꓢꓯꓼ ꓢꓯꓼ ꓒ ꓟ ꓐꓯ ꓞꓲ ꓡꓳ ꓦꓴ ꓠꓬꓹ ꓒ ꓟ ꓔꓯ ꓪꓴ-ꓢ ꓘꓶꓸ ꓣꓱꓽ ꓬꓯꓼ꓿ ꓠꓲꓹ ꓟ ꓡꓶꓸ ꓡ ꓢꓴ ꓔꓯ ꓪꓴ-ꓢ ꓘꓶꓸ ꓣꓱꓽ ꓬꓯꓼ ꓪ꓿ ꓠꓲꓹ ꓟ ꓡꓶꓸ ꓟ ꓕꓲ ꓣꓳ ꓚꓲ ꓥ꓿ ꓮ ꓕꓯ ꓠꓬ ꓢꓳ-ꓡꓳ ꓔꓯ ꓮꓽ ꓘꓶꓸ ꓣꓱꓽ ꓬꓯꓼ ꓟ ꓑꓶꓸ ꓓꓴ ꓢꓲ ꓒꓽ ꓟꓲꓽ ꓗꓪ ꓣꓳ ꓐꓶꓽ ꓞꓳ ꓔꓯ ꓟꓳꓸ ꓟꓸ ꓟꓲꓽ ꓟꓸ ꓢꓴ ꓟ ꓠꓻ ꓐꓽ ꓕꓲ ꓬꓲ ꓪꓴꓸ ꓔꓴ ꓢꓴ ꓟ ꓠꓬ ꓒꓳ-ꓡꓳ ꓥ ꓡꓳ꓿ ꓮ-ꓢꓲ-ꓬ ꓟꓵꓽ ꓕꓲ ꓟꓵꓽ ꓡꓱꓸꓼ ꓗꓪ ꓕꓲ ꓧꓪꓹ ꓚꓳ ꓠꓬꓲꓽ ꓧꓪꓹ ꓚꓳ ꓬꓲ-ꓩꓴ-ꓢꓳ ꓗꓪ ꓙ ꓬꓲ ꓘꓳꓼ ꓛꓲ ꓠꓬꓲꓽ ꓘꓳꓼ ꓢ ꓘꓳꓼ ꓟꓸ ꓟꓲꓽ ꓟꓸ ꓠꓲ ꓢꓳ ꓜꓲꓼ ꓓꓴ ꓒꓴ ꓠꓲ ꓬꓰ ꓢꓴ ꓟ ꓠꓬ ꓒꓳ-ꓡꓳ ꓥ ꓡꓳ꓿ ꓒꓳ-ꓡꓳ ꓡꓰ ꓐꓰ ꓪꓴ-ꓢ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓴ ꓮꓽ ꓟꓬꓹ ꓟꓽ ꓙꓳ꓿ ꓖꓳ ꓟ ꓤ ꓟꓶ ꓠꓬꓲꓽ ꓠꓯꓸꓼ ꓗꓪ ꓬꓲ ꓠꓲ ꓐꓳ ꓔ ꓟ ꓣꓳ ꓟ ꓕꓲ ꓘꓳ ꓡꓱ ꓕꓴ ꓠꓬꓲꓽ ꓘꓳ ꓡꓱ ꓕꓴ ꓖ-ꓡ-ꓕꓲ-ꓬ ꓬꓲ-ꓩꓴ-ꓢꓳ ꓒꓲ-ꓡꓲ-ꓒꓲ ꓗꓳ-ꓡꓳ-ꓫꓲ ꓕꓲ ꓕꓲ-ꓢ-ꓡꓳ-ꓠꓲ-ꓬ ꓠꓬꓲꓽ ꓕꓲ-ꓢ-ꓡꓳ-ꓠꓲ-ꓬ ꓕꓲ ꓕꓲ-ꓟꓳ-ꓕꓲ-ꓪꓴ ꓠꓬꓲꓽ ꓕꓲ-ꓟꓳ-ꓕꓲ-ꓪꓴ ꓕꓲ ꓔꓳ ꓒꓲ-ꓡꓲ-ꓟꓷ ꓦꓲ-ꓐꓲ-ꓣꓳ ꓗꓪ ꓛꓲ ꓟ ꓠꓯ ꓒꓳ-ꓡꓳ ꓡꓰ ꓐꓳ ꓔ꓿ ꓕꓲ ꓠꓬꓲ ꓗꓪ ꓛꓲ ꓟꓲꓽ ꓓꓽ ꓟ ꓠꓯ ꓐ ꓡ ꓪ ꓡꓯ꓿ ꓝꓴꓲ ꓓꓽ ꓟ ꓬꓰ ꓢꓴ ꓪꓴ-ꓢ ꓔꓯ ꓟꓽ ꓢꓷꓸ ꓢꓴ ꓗꓸ ꓧꓪ ꓢꓴ ꓞꓳ ꓓꓶꓽ ꓒ ꓓꓵꓽ ꓙ ꓒꓳꓹ ꓬꓲꓼ ꓡ ꓕꓯ ꓪꓴ-ꓢ ꓣꓱꓽ ꓬꓯꓼ ꓟ ꓡꓴ ꓒꓬꓱꓼ ꓡ꓿ ꓠꓲꓹ ꓠꓴ ꓟ ꓢ ꓤ ꓢ ꓟ ꓐꓴ ꓣꓳ ꓥ ꓟꓲ ꓕꓱ ꓡꓱ ꓥꓳ꓿ ꓪꓴ-ꓢ ꓔꓯ ꓟꓽ ꓢꓷꓸ ꓕꓯ ꓞꓳ ꓡ ꓞꓳ ꓗ ꓡ ꓬꓲ ꓜꓽ ꓬꓲꓼ ꓓꓳꓻ ꓬꓲꓼ ꓠꓬꓲ ꓮ ꓡꓲ ꓠꓽ ꓮ ꓡꓲ ꓬꓰ ꓔꓬ ꓥꓳ꓿ ꓥꓪ ꓔꓯ ꓠꓽ ꓢꓲ ꓒꓽ ꓠꓽ ꓣꓱꓽ ꓟꓽ ꓠ ꓥꓳ ꓐꓰ ꓠꓴ ꓕꓽ ꓓꓵꓽ ꓙ꓿ ꓠꓴ ꓠꓲꓹ ꓟ ꓡꓶꓸ ꓢꓲ ꓚꓵ ꓚꓵ ꓪꓴ-ꓢ ꓠꓯꓸꓼ ꓗꓪ ꓓꓵꓽ ꓙ ꓒꓳꓹ ꓬꓲꓼ ꓡ ꓕꓯ ꓠꓴ ꓧꓪꓽ ꓗꓳ ꓓꓱꓽ ꓟ ꓡꓰ ꓬꓲ ꓐꓶꓹ ꓕꓲ ꓚ ꓐꓲꓽ ꓡ ꓗꓴ꓾ ꓢꓯꓼ ꓪꓽ ꓡꓰ ꓠꓲꓹ ꓬꓲ ꓐꓶꓹ ꓕꓲ ꓚ ꓙꓳ ꓡ ꓗꓴ꓿ ꓖꓳ ꓕꓯ ꓠꓬ ꓪꓴ-ꓢ ꓣꓱꓽ ꓬꓯꓼ ꓡ ꓕꓯ ꓙꓲˍ ꓟ ꓟꓲꓽ ꓗꓪ ꓡꓰ ꓮꓽ ꓟꓬꓹ ꓢꓯꓼ ꓕꓯ ꓕꓲ ꓧꓪꓹ ꓕꓲ ꓧꓪꓹ ꓓꓵꓽ ꓙˍ ꓕꓯ ꓕꓲ ꓣꓳ ꓟ ꓠꓽ ꓮꓸ ꓫꓵ ꓡꓰ ꓒꓬꓱꓼ ꓡ ꓟꓽ ꓓ ꓐꓰ ꓓꓵꓽ ꓙꓽ ꓫꓵꓽ ꓡ ꓞꓳ ꓕꓲ ꓖ ꓕꓲ ꓣꓳ ꓙꓳˍ ꓚꓬ ꓥ꓿ ꓕꓲ ꓟ ꓒꓬꓱꓼ ꓡ ꓐꓯ ꓟꓴꓽ ꓗꓪ ꓟ ꓡꓰ ꓟꓲ ꓠꓯ ꓔ ꓡ ꓥꓳ ꓐꓯ ꓠꓴ ꓟ ꓕꓱ ꓡꓱ ꓓꓵꓽ ꓙꓽ ꓫꓵꓽ ꓞꓳ ꓤ ꓙꓳ ꓠꓹ꓿ ꓳ ꓡꓰ ꓥ ꓟꓲ ꓬꓲ ꓠꓲꓹ ꓟ ꓟꓽ ꓙꓬ ꓙꓬ ꓪꓴ-ꓢ ꓠꓯꓸꓼ ꓗꓪ ꓕꓶꓻ ꓕꓶꓻ ꓬꓰ ꓕꓽ ꓪꓴ-ꓢ ꓣꓱꓽ ꓡ ꓕꓽ ꓪꓴ-ꓢ ꓟꓲ ꓓꓳꓽ ꓟ ꓬꓲ ꓗꓪ ꓚꓳ ꓢꓲ ꓢꓷꓸ ꓡꓰ ꓓꓴ ꓓꓵꓽ ꓙꓽ ꓟꓶ ꓓꓴ ꓬꓲ ꓫꓵꓹ ꓙꓲꓽ ꓟ ꓕꓱ ꓡꓱ ꓩꓴ ꓡꓳꓹ ꓫꓬꓼ ꓠꓯ꓿ ꓳ ꓕꓯ ꓣꓳ ꓮꓸ ꓫꓵ ꓡꓰ ꓟꓽ ꓥ ꓪ꓾ ꓮꓸ ꓫꓵ ꓡꓰ ꓟꓽ ꓥ ꓪ꓿ ꓧꓪꓽ ꓒꓴ ꓥꓳꓽ ꓗꓪ ꓐꓯ ꓕꓽ ꓜꓰꓽ-ꓣꓳ ꓟ ꓔꓯ ꓜꓰꓽ-ꓣꓳ ꓐꓯ ꓥꓳ ꓡꓰ ꓥ ꓔꓳꓹ ꓠꓬꓲ ꓟ ꓔꓯ ꓬꓲ ꓖꓳ ꓥ ꓠꓽ ꓮꓸ ꓫꓵ ꓡꓰ ꓟꓽ ꓥ ꓐꓯ ꓕꓽ ꓠꓽ SON ꓐꓯ ꓡ ꓕꓽ ꓜꓽ ꓒꓬꓱꓼ ꓡ ꓙꓳ ꓢ ꓪꓴꓸ ꓡꓰ ꓐꓯ ꓥ ꓠꓴ ꓔꓯ ꓖꓳ ꓡꓰ ꓟꓳꓸ ꓡ꓿ ꓬꓲ ꓥ ꓠꓽ ꓠꓲ ꓕꓲ ꓡꓰ ꓥ ꓪ ꓠꓶꓽ ꓔꓲ ꓥ ꓥ ꓠꓽ ꓠꓲ ꓕꓲ ꓥ ꓐꓰ ꓕꓱ ꓡꓱ ꓓꓵꓽ ꓙ ꓕꓽ ꓕꓲ ꓟ ꓠꓽ ꓧꓪꓽ ꓒꓴ ꓥ ꓙ ꓮꓲ ꓐꓯ ꓐꓴ ꓮꓲ ꓐꓯ ꓕꓯ ꓥꓪ ꓪ ꓡ ꓠꓽ ꓠꓲ SIN ꓐꓯ ꓩꓴ ꓡ ꓕꓽ ꓝꓴꓲ ꓒꓬꓱꓼ ꓡ ꓙꓳ꓿ ꓥꓪ ꓫꓵꓽ ꓡꓰ ꓐꓯ ꓒꓬꓱꓼ ꓡ ꓐꓷ ꓪꓴ-ꓢ ꓟꓲꓽ ꓙꓬ ꓗꓪ ꓥꓪ ꓠꓽ ꓣꓱꓽ ꓟꓽ ꓠ ꓢꓴ ꓞꓳ ꓤ ꓕꓲ ꓣꓳ ꓔꓲ ꓥꓳ ꓔꓳꓹ ꓠꓬꓲ ꓕꓲ ꓥꓪ ꓫꓵꓽ ꓡꓰ ꓟꓽ ꓥ ꓪ ꓐꓰ ꓠꓴ ꓠꓯꓸꓼ ꓗꓪ ꓕꓱ ꓡꓱ ꓙ ꓣꓳ ꓟ ꓠꓲꓹ ꓟ ꓙꓳ ꓢꓲ ꓒꓽ ꓥꓪ ꓠꓽ ꓫꓵꓽ ꓡꓰ ꓟꓽ ꓥ ꓐꓰ ꓐꓯ ꓩꓴ ꓡ ꓢꓲ ꓠꓴ ꓖꓳ ꓓꓱ ꓬꓲ ꓔꓯ ꓡꓯꓼ ꓙꓱ ꓢꓲ ꓓꓵꓽ ꓙ ꓒꓳꓹ ꓬꓲꓼ ꓡ ꓢꓲ ꓬꓲ ꓠꓯꓸꓼ ꓗꓪ ꓡꓯꓼ ꓙꓱ ꓡ꓿ ꓠꓴ ꓟꓽ ꓥ ꓠꓯꓸ ꓢꓲ ꓒꓽ ꓠꓲꓹ ꓣꓱꓽ ꓟ ꓠꓽ ꓡꓴꓽ ꓗꓶꓸ ꓕꓱ ꓟ ꓡꓴ ꓕꓱ ꓟ ꓠꓬ ꓕꓱ ꓡꓱ ꓥꓳ ꓡꓯ꓿ ꓠꓱꓸ ꓡꓴꓽ ꓠꓱꓸ ꓗꓪ ꓐꓰ ꓒꓵꓽ ꓔ ꓟ ꓡꓴ ꓕꓱ ꓟ ꓠꓽ ꓠꓲ ꓑꓳꓽ ꓫꓵꓹ ꓗꓷ ꓥꓳ ꓐꓯ ꓠꓬ ꓡꓴ ꓗꓶꓸ ꓟꓽ ꓘꓶꓸ ꓒꓵꓽ ꓥꓳ ꓡꓰ ꓥ꓿ ꓑꓳꓽ ꓫꓵꓹ ꓗꓷ ꓔ ꓠꓴ ꓟ ꓙꓲ ꓙꓲ ꓫ ꓠ ꓔ ꓥꓳ ꓡꓰ ꓥ꓿ ꓮꓸ ꓟꓽ ꓥ ꓑꓳꓽ ꓫꓵꓹ ꓟꓽ ꓘꓶꓸ ꓠꓴ ꓟ ꓠꓽ ꓠꓲ ꓳ ꓛꓬꓽ ꓟꓲꓸ ꓤ ꓗꓷ ꓐꓯ ꓥꓳ ꓟ ꓠꓬ ꓟꓽ ꓒꓵꓽ ꓥꓳ ꓡꓯ꓿ ꓪꓴ-ꓢ ꓠꓬ ꓗꓷ ꓢꓴ ꓣꓳ ꓠꓬ ꓠꓱꓸ ꓡꓴ ꓒꓵꓽ ꓔ ꓟ ꓠꓱꓸ ꓡꓱ ꓐꓲ ꓡꓰ ꓐꓲ ꓗꓹ ꓥ꓿ ꓪꓴ-ꓢ ꓡꓰ ꓠꓴ ꓠꓯꓸꓼ ꓗꓪ ꓬꓲ ꓦ ꓗꓪ ꓐꓰ ꓠꓴ ꓠꓯꓸꓼ ꓗꓪ ꓪꓽ ꓠꓬꓲˍ ꓟ ꓗꓷ ꓪꓴ ꓡ ꓕꓯ ꓕꓲ ꓫꓵꓽ ꓡꓰ ꓟꓽ ꓥ ꓟ ꓞꓳ ꓤ ꓕꓱ ꓟ ꓪꓴ-ꓢ ꓠꓲ ꓗꓷ ꓪꓴ ꓡ ꓬꓲ ꓟꓽ ꓬꓰ ꓥꓳ ꓤ ꓪꓴ-ꓢ ꓬꓲ ꓟꓲꓽ ꓬꓲ ꓬꓲ ꓡ ꓕꓯ ꓕꓱ ꓡꓱ ꓐꓰ ꓓꓵꓽ ꓙ ꓟꓶ ꓓꓴ ꓓꓽ ꓟ ꓪꓴ-ꓢ ꓮꓽ ꓘꓶꓸ ꓣꓱꓽ ꓬꓯꓼ ꓟ ꓒꓬꓱꓼ ꓡ꓿ ꓖꓳ ꓡꓱ ꓠꓬꓲ ꓝꓲ ꓓꓴ ꓒꓳ-ꓡꓳ ꓔꓯ ꓥ ꓟꓲ ꓮꓽ ꓘꓶꓸ ꓣꓱꓽ ꓬꓯꓼ ꓐꓷ ꓥ꓿ ꓠꓬꓲꓸ ꓟꓲ ꓠꓴ ꓐꓰ ꓥꓪ ꓔꓯ ꓟꓲ ꓢꓲ ꓒꓽ ꓣꓱꓽ ꓬꓯꓼ ꓔꓬ ꓡꓳ꓿ ꓖꓳ ꓡꓱ ꓥ ꓟ ꓑꓶꓸ ꓓꓴ ꓢꓯꓸ ꓣꓳ ꓟꓽ ꓫꓵ ꓟꓽ ꓠ ꓢꓯꓸ ꓔꓬ ꓢꓴ ꓐꓴ ꓜꓽ ꓡꓯꓸ ꓟꓶ ꓡꓯꓸ ꓐꓴ ꓣꓳ ꓮꓽ ꓘꓶꓸ ꓧꓪꓸ ꓛꓲ ꓢꓲ ꓠꓲ ꓣꓳ ꓥ ꓟꓲ ꓪꓴ-ꓢ ꓣꓱꓽ ꓬꓯꓼ ꓟ ꓠꓯꓸꓼ ꓗꓪ ꓪꓴ-ꓢ ꓬꓲ ꓣꓱꓽ ꓓꓴ ꓡꓳ ꓒꓬꓱꓼ ꓡ ꓝꓲ꓿ ꓮ ꓡꓲꓳ ꓐꓯ ꓠꓬ ꓟꓲ ꓠꓯ ꓕꓱ ꓟ ꓗꓪ ꓠꓬ ꓐꓶꓽ ꓦ ꓤ ꓓꓳ ꓡ ꓪ ꓡꓰ꓾ ꓗꓲꓸ ꓗꓴ ꓤ ꓓꓳ ꓡ ꓪ ꓡꓰ꓾ ꓟ ꓟꓵꓽ ꓤ ꓓꓳ ꓡ ꓪ ꓡꓰ꓾ ꓕꓱ ꓡꓱ ꓢꓶꓹ ꓪꓰ ꓤ ꓪꓰ ꓡ ꓪ ꓡꓰ ꓕꓱ ꓡꓱ ꓥꓳ꓿ ꓕꓲ ꓠꓬꓲ ꓠꓬ ꓟꓬꓽ ꓡꓰ ꓗꓴꓸ꓾ ꓛꓵꓽ ꓡꓰ ꓗꓴꓸ꓾ ꓢꓱ ꓡꓰ ꓗꓴꓸ꓿ ꓮ ꓕꓽ ꓠꓴ ꓢꓱ ꓡꓰ ꓕꓽ꓾ ꓠꓴ ꓟꓳꓽ ꓡꓰ ꓕꓽ꓾ ꓠꓴ ꓔꓯ ꓡꓱꓼ ꓙꓳ ꓔꓵꓸ ꓩꓴ ꓠ ꓗꓷ ꓡ ꓕꓽ꓾ ꓢꓲ ꓒꓽ ꓟꓬꓱꓽ ꓟ ꓔꓲ ꓬꓲꓻ ꓦ ꓚꓬꓼ ꓐꓯ꓿ ꓢꓲ ꓒꓽ ꓬꓰ-ꓢꓴ ꓠꓲ ꓣꓳ ꓔꓯ ꓔꓶ ꓪꓴ ꓡ ꓢꓲ ꓠꓲ꓾ ꓥꓪ ꓤ ꓥꓪ ꓟꓲꓽꓳ꓾ ꓠꓴ ꓖꓶ ꓠꓲ ꓟꓲ ꓠꓯ ꓗꓪ ꓠꓽ ꓮꓽ ꓘꓶꓸ ꓮꓽ ꓣꓳ ꓔꓲ ꓢꓯꓼ ꓕꓵꓼ ꓗꓷ ꓪ꓿ ꓮ ꓠꓲ ꓦ ꓡꓱ ꓐꓳ ꓐꓳˍ ꓡꓰ ꓠꓴ ꓔꓯ ꓠꓴ ꓮꓽ ꓘꓶꓸ ꓬꓰ ꓟꓽ ꓐ ꓡ ꓟ ꓥꓪ ꓢꓷꓸˍ ꓥ꓿ ꓠꓴ ꓟꓽ ꓐ ꓡ ꓟ ꓗꓪ ꓠꓴ ꓟꓲꓽ ꓗꓪ ꓠꓴ ꓢꓯꓼ ꓕꓵꓼˍ ꓟ ꓑꓶꓸ ꓓꓴ ꓥꓪ ꓠꓴ ꓔꓯ ꓮꓽ ꓟꓬꓹ ꓟ ꓙꓵꓽ ꓝꓸ ꓥꓳ ꓡꓯꓹ ꓦ ꓐꓯ ꓓꓴ ꓟ ꓣꓳ ꓔꓯ ꓢꓲ ꓒꓽ ꓡꓰ ꓕꓱ ꓘꓳ ꓡ꓿ ꓥꓪ ꓢꓲ ꓠꓲ ꓠꓴ ꓫꓵꓻ ꓘꓶꓽ ꓟꓶꓽ ꓘꓶꓽ ꓢꓲ ꓠꓲ ꓠꓬ ꓐꓲ ꓜꓰꓽ ꓜꓰꓽ ꓛꓬꓻ ꓣꓱꓸ ꓢꓲ ꓠꓲ ꓥꓪ ꓥꓳ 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 ꓐꓯ ꓢꓯꓼ ꓟꓬ ꓟꓸ ꓟꓶ ꓥꓳ ꓔꓯ꓿ ꓖꓳ ꓡꓱ ꓥ ꓟꓲ ꓪꓴꓸ ꓗꓪ ꓠꓽ ꓠꓲ ꓠꓴ ꓧꓶꓸ ꓕꓯ ꓡꓰ ꓠꓲꓹ ꓟꓽ ꓗꓲꓼ ꓦ ꓟ ꓑꓶꓸ ꓓꓴ ꓥ ꓟꓲ ꓢꓯꓼ ꓟꓬ ꓟ ꓠꓽ ꓝꓸ ꓟꓶ ꓐꓷˍ ꓥꓳ꓿ ꓖꓳ ꓡꓱ ꓥ ꓟꓲ ꓖꓳ ꓗꓪ ꓢꓲ ꓒꓽ ꓠꓲ ꓟꓬꓱ ꓓꓳꓽ ꓖꓶ ꓡ ꓟ ꓫꓱꓸ ꓖꓶ ꓡ ꓟ ꓠꓽ ꓠꓲ ꓮ ꓔꓯ ꓔꓲ ꓣꓳ ꓡꓰ ꓓꓳ ꓥꓳ ꓐꓰ ꓓꓵꓽ ꓙꓽ ꓓꓴ ꓥ꓿ ꓖꓳ ꓗꓹ ꓑꓶꓸ ꓓꓴ ꓢꓯꓸ ꓔꓬ ꓢꓰꓽ ꓢꓴ ꓐꓴ ꓥꓪ ꓠꓽ ꓜꓶꓻ ꓙꓳ ꓫꓬ ꓠꓲ ꓮꓽ ꓙꓽ ꓢꓲ ꓠꓲꓽ ꓟ ꓡꓶꓸ ꓓꓴ ꓥ꓾ ꓮꓽ ꓙꓽ ꓢꓲ ꓠꓲꓽ ꓟ ꓡꓶꓸ ꓓꓴ ꓕꓽ ꓐꓯ ꓔꓬ꓿ ꓠꓬꓲꓸ ꓟꓲ ꓕꓱ ꓗꓪ ꓟꓴꓽ ꓖꓪꓽ ꓖꓪ ꓡ ꓢꓴ ꓕꓱ ꓗꓪ ꓫꓱꓸ ꓖꓶ ꓡ ꓢꓴ ꓐꓴ ꓕꓲ ꓣꓳ ꓡꓰ ꓕꓲ ꓣꓳ ꓔꓯ ꓡꓳꓸ ꓠꓬꓹ ꓕꓯ ꓠꓲꓹ ꓟ ꓠꓯꓸꓼ ꓗꓪ ꓐꓰ ꓪꓴ-ꓢ ꓔꓯ ꓙꓳ ꓒꓵꓽ ꓢꓲ ꓣꓱꓽ ꓙ ꓟ ꓡꓰ ꓐꓰ ꓕꓱ ꓡꓱ ꓡꓳꓸ ꓟꓴˍ ꓟ ꓑꓶꓸ ꓓꓴ ꓥꓪ ꓠꓴꓽ ꓖꓶ ꓠꓲꓹ ꓟ ꓠꓯꓸꓼ ꓗꓪ ꓪꓴ-ꓢ ꓔꓯ ꓟꓲ ꓓꓳꓽ ꓖꓶ ꓔꓬ꓿ ꓕꓲ ꓣꓳ ꓕꓲ ꓖ ꓖ ꓗꓪ ꓥ ꓕꓲ ꓖ ꓗꓪ ꓕꓲ ꓟꓵꓽ ꓟꓵꓽ ꓗꓪ ꓮ ꓡꓲ ꓫꓱꓸ ꓖꓶˍ ꓕꓯ ꓘꓶꓽ ꓘꓹ ꓘꓶꓽ ꓡꓰ ꓢꓯꓼ ꓢꓯꓼ ꓐꓰ ꓠꓲ ꓪꓴꓸ ꓡꓰ ꓕꓲ ꓫꓵꓽ ꓕꓲ ꓫꓵꓽ ꓪꓴꓸ ꓡꓰ ꓫꓱꓸ ꓖꓶ ꓫꓵꓽ ꓖꓶ ꓕꓲ ꓫꓵꓽ ꓙꓳˍ ꓡꓰ ꓥ꓿ ꓪꓴꓸ ꓡꓰ ꓪꓴꓸ ꓡꓰ ꓪꓴꓸ ꓡꓰ ꓟ ꓠꓽ ꓠꓲ ꓪꓴꓸ ꓟ ꓞꓳ ꓤ ꓔꓯ ꓫꓱꓸ ꓖꓶˍ ꓟ ꓡꓰ ꓗꓹ ꓬꓰ ꓥ꓿ ꓠꓲꓹ ꓟ ꓠꓯꓸꓼ ꓗꓪ ꓪꓴ-ꓢ ꓔꓯ ꓫꓸ ꓟꓴ ꓠꓲꓹ ꓑꓶꓸ ꓓꓴ ꓪꓴ-ꓢ ꓥꓪ ꓠꓴꓽ ꓔꓯ ꓢꓯꓸ ꓔꓬ ꓝꓲ ꓠꓬꓲ ꓢꓯꓼ ꓟꓽ ꓙꓵˍ ꓥ ꓟꓲ ꓥꓪ ꓢꓯꓼ ꓕꓲ ꓡꓰ ꓐ ꓡ ꓥ ꓟꓲ ꓥꓪ ꓔꓯ ꓕꓲ ꓡꓰ ꓢꓯꓸ ꓔꓬ ꓐ ꓡ ꓠꓬꓲ ꓡꓯꓼ ꓡꓳ ꓛꓲ ꓡꓳ ꓡꓳꓸˍ ꓡꓰ ꓣꓱꓽ ꓙˍ ꓟ ꓠꓽ ꓕꓱ ꓟ ꓠꓽ ꓕꓲ ꓠꓶꓸ ꓤ ꓥ ꓟꓲ ꓒꓵꓽ ꓘꓶꓸ ꓒꓵꓽ ꓥ꓿ ꓖꓳ ꓡꓱ ꓠꓬ ꓡꓲ ꓕꓲ ꓣꓳ ꓥ ꓟꓲ ꓪꓴ-ꓢ ꓠꓯꓸꓼ ꓗꓪ ꓠꓵꓻ ꓠꓲꓹ ꓗꓪ ꓐꓰ ꓬꓰ-ꓢꓴ ꓡꓰ ꓥꓪ ꓠꓴꓽ ꓔꓯ ꓕꓲ ꓚꓵ ꓠꓲꓹ ꓠꓵ ꓥꓪ ꓠꓽ ꓮꓸ ꓫꓵ ꓬꓰ ꓟꓽ ꓐ ꓡ꓿ ꓑꓶꓸ ꓛꓲ ꓕꓲ ꓟ ꓕꓲ ꓖꓳ ꓐ ꓡ ꓥ꓾ ꓦꓲ ꓕꓲ ꓟ ꓕꓲ ꓢꓲ ꓐ ꓡ ꓥ ꓐꓯ ꓥ ꓟꓲ ꓠꓴ ꓠꓲꓹ ꓟ ꓠꓯꓸꓼ ꓗꓪ ꓓꓵꓽ ꓙꓽˍ ꓟ ꓑꓶꓸ ꓓꓴ ꓕꓲ ꓟ ꓠꓲ ꓢꓲ ꓠꓲ ꓪꓴ-ꓢ ꓢꓪꓸ ꓔ ꓥ꓿ ꓡꓯꓼ ꓡꓳˍ ꓟ ꓑꓶꓸ ꓓꓴ ꓕꓲ ꓟ ꓠꓲ ꓢꓲ ꓪꓴ-ꓢ ꓟꓲꓽ ꓙꓬ ꓗꓪ ꓠꓽ ꓒꓵꓽˍ ꓟ ꓥ꓿ ꓠꓴ ꓮꓽ ꓟꓬꓹ ꓬꓰ ꓐ ꓡ ꓥ ꓟꓲ꓾ ꓠꓴ ꓮꓽ ꓘꓶꓸ ꓓꓻˍ ꓥ ꓟꓲ꓾ ꓠꓴ ꓓꓻˍ ꓟ ꓔꓯ ꓕꓱ ꓡꓱ ꓓꓵꓽ ꓙꓽ ꓗꓷ ꓡ ꓕꓽ ꓠꓽ ꓠꓲ ꓮꓽ ꓠꓱ ꓕꓽ ꓒ-ꓡꓲ-ꓢꓷ ꓐꓴ ꓖꓶ ꓙꓲꓽ ꓙꓲ ꓓꓽ ꓥꓳ ꓡꓯ ꓥ꓿ ꓞꓲ ꓐꓱ ꓕꓲ ꓐꓱ ꓖꓶ ꓔꓲꓸˍ ꓥꓳ ꓡꓯ꓿ ꓕꓲ ꓠꓽ ꓟ ꓗꓪ ꓜꓽ ꓓꓴ ꓠꓬꓲꓽ ꓧꓪꓹ ꓖꓶ ꓚꓵˍ ꓥꓳ ꓡꓯ꓿ ꓖꓳ ꓡꓱ ꓖꓶ ꓠꓲ ꓬꓲ ꓕꓲ ꓫꓵꓽ ꓞꓰꓻ ꓓꓴ ꓟ ꓠꓽ ꓠꓲ ꓝꓲꓸ ꓫꓬꓼ ꓢꓴ ꓮꓽ ꓣꓳ ꓒ ꓡꓰ ꓢꓲ ꓪꓽ ꓘꓴˍ ꓟ ꓗꓪ ꓕꓲ ꓫꓵꓽ ꓞꓰꓻ ꓓꓴ ꓟ ꓠꓲ ꓗꓴꓷ ꓬꓲ ꓗꓪ ꓠꓬ ꓢꓴ ꓝꓲꓸ ꓫꓬꓼ ꓢꓴ ꓖꓳ ꓕꓲ ꓣꓳ ꓟ ꓡꓰ ꓐꓰ ꓟꓽ ꓗꓹ ꓠꓬꓲ ꓐꓯ ꓓꓴ ꓟ ꓥꓪ ꓠꓲ ꓓꓻ ꓒ ꓕꓲ ꓟ ꓥ ꓕꓱ ꓟ ꓫꓵꓹ ꓟꓽ ꓥ ꓐꓯ ꓔ ꓢꓴ ꓔꓯ ꓕꓱ ꓡꓰ ꓐꓰ ꓮ ꓔꓯ ꓕꓳ ꓩꓴ ꓡ ꓟ ꓑꓶꓸ ꓓꓴ ꓪꓴ-ꓢ ꓟꓲꓽ ꓙꓬ ꓗꓪ ꓵ ꓬꓯꓼ ꓡꓰ ꓟ ꓕꓱ ꓟ ꓪꓴꓸ ꓠꓬꓲ ꓥ꓿ ꓪꓴꓸ ꓠꓬꓲ ꓣꓳ ꓮ ꓟꓶ ꓢꓯꓸ ꓔꓬ ꓕꓯ ꓪꓴ-ꓢ ꓤ ꓠꓱ ꓕꓲ ꓣꓳ ꓡꓰ ꓕꓲ ꓣꓳ ꓠꓬ ꓥꓪ ꓓꓯꓽ ꓢꓲ ꓗꓪ ꓠꓬ ꓠꓴ ꓔꓲ ꓚꓲ ꓛꓬ ꓕꓯꓽ ꓢꓲ ꓠꓬ ꓢꓴ ꓔꓯ ꓪ ꓜꓴ ꓒꓵꓽˍ ꓟ ꓚꓬꓹ ꓐꓯˍ ꓟ ꓠꓽ ꓠꓲ ꓮ ꓕꓯˍ ꓟꓲ ꓣꓳ ꓠꓯꓸꓼ ꓗꓪ ꓙꓳ ꓠꓽ ꓔ꓿ ꓳꓸ ꓟ ꓠꓬ ꓪꓴ-ꓢ ꓟꓲꓽ ꓙꓬ ꓞꓳ ꓤ ꓟꓲꓽ ꓙꓬ ꓮꓽ ꓘꓶꓸ ꓘꓳ ꓣꓴ ꓒꓵꓽˍ ꓟ ꓥ ꓡꓳ꓿ ꓪꓴ-ꓢ ꓟꓲꓽ ꓙꓬ ꓗꓪ ꓥ ꓟꓲ ꓙ ꓣꓳ ꓢꓴ ꓔꓯ ꓠꓬ ꓪꓴ-ꓢ ꓛꓵꓽ ꓔꓴˍ ꓙꓳ ꓘꓶꓽ ꓘꓹ ꓢꓴ ꓔꓯ ꓣꓳ ꓬꓯꓼ ꓩꓴˍ ꓐꓯˍ ꓟ ꓐꓰ ꓕꓲ ꓡꓰ ꓣꓳ ꓠꓬ ꓕꓯˍ ꓟꓲ ꓠꓲꓹ ꓟ ꓡꓶꓸ ꓢꓲ ꓢꓲ ꓒꓽ ꓣꓱꓽ ꓬꓯꓼˍ ꓟ ꓡꓳ ꓒꓬꓱꓼ ꓡ ꓝꓲ ꓕꓲ ꓣꓳ ꓛꓳꓽ ꓕꓲ ꓣꓳ ꓢꓲ ꓒꓽ ꓣꓳ ꓔꓯ ꓠꓲꓹ ꓠꓵˍ ꓟ ꓡꓰ ꓐꓰ ꓙꓽ ꓗꓴ ꓠꓲꓹ ꓡꓱ ꓡꓯꓽ ꓘꓳ ꓟꓽ ꓧꓪꓸ ꓛꓲ ꓛꓲ ꓝꓴꓲ ꓠꓯꓸꓼ ꓗꓪ ꓞꓰꓻ ꓓꓰꓽ ꓡꓯꓼ ꓢꓴ ꓕꓲ ꓣꓳ ꓣꓳ ꓔꓯ ꓥ ꓟꓲ ꓠꓴ ꓠꓵ ꓠꓲꓹ ꓗꓪ ꓐꓰ ꓬꓲ ꓔꓯ ꓖꓳ ꓖꓶ ꓙ꓿ ꓮꓽ ꓠꓵ ꓥꓪ ꓠꓴꓽ ꓕꓲ ꓜꓶꓻ ꓗꓪ ꓠꓬ ꓠꓵ ꓠꓲꓹ ꓗꓪ ꓐꓰ ꓖꓳ ꓖꓶ ꓟꓽ ꓘꓴ꓿ ꓕꓱ ꓗꓪ ꓡꓻ ꓢꓲ ꓠꓲ ꓮꓽ ꓟꓲ ꓫꓵꓻ ꓮꓽ ꓟꓲ ꓟꓶꓽ ꓘꓹ ꓔꓲ ꓣꓳ ꓪ ꓕꓲ ꓗꓪ ꓔꓲ ꓣꓳ ꓪ ꓔ ꓔꓲ ꓖꓰ ꓚꓬꓴ ꓥ ꓕꓲ ꓚꓬ ꓗꓹ ꓠꓬꓲ ꓳꓸ ꓟ ꓠꓽ ꓢꓴ ꓔꓯ ꓠꓽ ꓪ ꓜꓲ ꓝꓴꓲ ꓠꓯꓸꓼ ꓗꓪ ꓓꓵꓽ ꓬꓲ ꓝꓲ ꓐꓯˍ ꓟ ꓬꓲ ꓟꓸ ꓟꓲꓽ ꓖꓰ ꓥ꓿ ꓬꓲ ꓫꓸ ꓔꓳ ꓝꓲ ꓐꓯˍ ꓟ ꓡꓰ ꓐꓰ ꓥꓪ ꓠꓴꓽ ꓖꓶ ꓮꓸ ꓓꓲꓽ ꓫꓸ ꓔꓳ ꓠꓬꓲ ꓥ꓿ ꓮ ꓡꓲ ꓗꓪ ꓪꓽ ꓘꓴ ꓠꓬꓲ ꓟ ꓗꓪ ꓪꓴꓸ ꓡꓰ ꓐꓯ ꓒꓬꓱ ꓗꓹ ꓠꓬꓲ ꓕꓲ ꓡꓲ ꓔ ꓕꓲ ꓡꓲ ꓔ ꓐꓯ ꓳꓸ ꓟ ꓠꓽ ꓖꓳ ꓖꓶ ꓡꓰ ꓟꓽ ꓥ꓿ ꓮ ꓡꓲ ꓥ ꓟꓲ ꓖꓳ ꓖꓶ ꓔꓯ ꓠꓴ ꓐꓰ ꓬꓲ ꓡꓰ ꓟꓽ ꓪꓳꓹ ꓢꓲ ꓡꓲ ꓙꓰ ꓢꓲ ꓠꓲ ꓬꓲ ꓠ ꓑꓳ ꓚꓬ ꓒ ꓛꓬ ꓖꓴ ꓐꓯ ꓟ ꓬꓲ ꓟꓸ ꓟꓲ ꓥ꓿ ꓢ ꓟꓳ ꓕꓱ ꓡꓱ ꓥ ꓟꓲ ꓕꓯ ꓢ ꓕꓲ ꓗ ꓥ ꓠꓴ ꓜꓶꓻ ꓦꓬꓼ ꓠꓬꓲ ꓗꓪ ꓕꓲ ꓗ ꓡ ꓥ ꓠꓲꓹ ꓟ ꓡꓶꓸ ꓐꓯ ꓟ ꓕꓱ ꓡꓱ ꓫꓵꓽ ꓠꓲꓹ ꓟ ꓡꓶꓸ ꓡꓯ ꓢꓲ ꓒꓽ ꓟꓲꓽ ꓙꓬ ꓗꓪ ꓣꓱꓽ ꓬꓯꓼ ꓖꓴ ꓓꓽ ꓟ ꓒꓬꓱꓼ ꓡ ꓥꓳ꓿ ꓠꓲꓹ ꓟ ꓟꓽ ꓡꓶꓸ ꓢꓴ ꓠꓽ ꓠꓲ ꓮ ꓡꓲ ꓥ ꓟꓲ ꓥꓳꓽ ꓙꓱ ꓕꓳ ꓶ 29 ꓕꓱ 1 ꓝꓲꓸ ꓗꓪ ꓐꓯˍ ꓟ ꓡꓰ ꓐꓰ ꓫꓬꓹ ꓓꓻ ꓡꓰ ꓓꓴ ꓟꓽ ꓙꓳ ꓙꓳ ꓫꓵꓻ ꓥꓳ ꓐꓰ ꓐꓳ ꓔ ꓥ꓿ ꓠꓲꓹ ꓟ ꓡꓶꓸ ꓠꓽ ꓟ ꓑ ꓙꓽ ꓢꓲ ꓠꓲ ꓣꓳ ꓠꓲꓹ ꓟ ꓟꓽ ꓡꓶꓸ ꓡꓶꓸ ꓦ ꓦ ꓔꓬ ꓥꓳ ꓐꓯ ꓠꓬ ꓕꓽ ꓡꓳꓽ ꓟꓸ ꓡꓳꓽ ꓡꓰˍ ꓟꓲ ꓠꓲꓹ ꓟ ꓡꓶꓸ ꓟꓽ ꓘꓴ ꓢꓴ ꓠꓬ ꓫꓬꓹ ꓓꓻ ꓡꓰ ꓓꓴ ꓟꓽ ꓙꓳ ꓙꓳ꓾ ꓥꓳ ꓡꓳꓸ ꓓꓴ ꓟꓽ ꓙꓳ ꓙꓳ꓿ ꓖꓳ ꓡꓱ ꓥ ꓟ ꓑꓶꓸ ꓓꓴ ꓣꓳ ꓠꓬ ꓞꓳ ꓙꓲꓽ ꓟꓽ ꓥ꓾ ꓞꓳ ꓕꓲ ꓟꓶꓽ ꓕꓲ ꓠꓵ ꓕꓲ ꓢꓴ ꓙꓽ ꓗꓴꓸ ꓠꓲꓹ ꓙꓳ ꓢꓴ ꓬꓲꓼ ꓢꓲ ꓠꓬ ꓮꓸ ꓫꓵ ꓗꓪ ꓥ ꓟꓲ ꓮꓽ ꓘꓶꓹ ꓧꓪꓸ ꓛꓲ ꓢꓴ ꓠꓬ ꓮꓽ ꓘꓶꓹ ꓧꓪꓸ ꓛꓲ ꓔꓬ꓾ ꓪꓴ-ꓢ ꓟꓲꓽ ꓗꓪ ꓮꓽ ꓘꓶꓹ ꓢꓯꓼ ꓕꓵꓼ ꓢ ꓟꓲ ꓮꓽ ꓘꓶꓹ ꓢꓯꓼ ꓕꓵꓼ ꓔꓬ ꓥ꓿ ꓖꓳ ꓡꓱ ꓥ ꓟꓲ ꓟꓽ ꓢꓯꓼ ꓕꓵꓼ ꓢꓴ ꓮꓽ ꓡ ꓦ ꓦ ꓐꓰ ꓬꓲꓼ ꓟꓶ ꓔꓬ ꓢꓴ ꓐꓱ ꓥ ꓟꓲ ꓡꓯꓼ ꓫꓵ ꓧꓪꓸ ꓛꓲ ꓢꓴ ꓐꓴ ꓠꓬ ꓔꓯ ꓔꓯ ꓡꓵꓹ ꓓꓳ ꓖꓶ꓿ ꓤ ꓟꓶ ꓡꓯꓸ ꓞꓲ ꓣꓳ ꓟ ꓔꓯ ꓥꓳꓽ ꓗꓪ ꓥ ꓟꓲ ꓖꓳ ꓡꓱ ꓥꓳ꓿ ꓦ ꓦ ꓦ ꓦ ꓔꓬ ꓮꓽ ꓙꓽ ꓢꓲ ꓩꓴ ꓓꓴ ꓥ꓾ ꓮꓽ ꓙꓽ ꓢꓲ ꓩꓴ ꓓꓴ ꓥ ꓐꓯ ꓠꓬꓹ ꓕꓽ ꓬꓲ ꓙꓲꓽ ꓟ ꓗꓴꓸ ꓕꓽ ꓗꓷ ꓦ ꓑ ꓗꓷ ꓬꓲ ꓟꓽ ꓠ ꓥꓳ ꓢꓯꓸ ꓥ꓿ ꓪꓴꓸ ꓡꓰ ꓥ ꓟ ꓑꓶꓸ ꓓꓴ ꓣꓳ ꓥ ꓟꓲ ꓢꓯꓼ ꓕꓵꓼ ꓠꓲꓹ ꓟ ꓡꓶꓸ ꓡꓯ꓾ ꓠꓲꓹ ꓟ ꓡꓶꓸ ꓟ ꓬꓲ ꓙꓲ ꓖꓴ ꓠꓬ ꓢꓲ ꓡꓲ ꓐꓰ ꓢꓯꓸ ꓔꓬ ꓪ ꓚꓱꓹ ꓥ ꓐꓷ꓾ ꓐꓹ ꓐ ꓦꓲ ꓗꓪ ꓔꓬ ꓪ ꓚꓱꓹ ꓥ ꓐꓷ꓾ ꓪꓴ-ꓢ ꓦꓶꓻ ꓠꓲꓹ ꓐꓯ ꓟꓴ ꓗꓪ ꓐꓰ ꓡꓲ ꓙꓰ ꓚꓱꓹ ꓥ ꓐꓷ꓾ ꓪꓴ-ꓢ ꓣꓱꓽ ꓬꓯꓼ ꓟ ꓡꓳ ꓒꓬꓱꓼ ꓡ ꓚꓱꓹ ꓥ ꓐꓷ꓿ ꓖꓳ ꓡꓱ ꓠꓬꓲ ꓠꓬꓲꓸ ꓟꓲ ꓟꓳꓼ ꓡꓳ ꓗꓪ ꓙꓻ ꓡꓯꓽ ꓘꓳˍ ꓟ ꓠꓬ ꓕꓱ ꓗꓪ ꓛꓲ ꓐꓯ ꓢꓲ ꓠꓬꓲ ꓣꓳ ꓠꓽ ꓓꓴ ꓬꓰ ꓡꓯ꓿ ꓮꓽ ꓟꓸ ꓟꓲ ꓐꓱ ꓥ ꓔꓲ ꓪꓽ ꓘꓴ ꓦ ꓢꓯꓼ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓳ꓿ ꓠꓲꓹ ꓟ ꓡꓶꓸˍ ꓟ ꓬꓲ ꓙꓲ ꓖꓴ ꓓꓽ ꓟ ꓠꓬ ꓮꓽ ꓟꓬꓹ ꓫꓵꓽ ꓕꓱ ꓡꓱ ꓙꓳˍ ꓟ ꓑꓶꓸ ꓓꓴ ꓥꓪ ꓠꓴꓽ ꓮꓽ ꓘꓶꓸ ꓠꓲꓹ ꓗꓪ ꓫꓵꓻ ꓥ꓿ ꓥꓪ ꓠꓴꓽ ꓠꓲꓹ ꓟ ꓡꓶꓸ ꓕꓯ ꓠꓽ ꓠꓴ ꓤ ꓚꓵ ꓒꓬꓱꓼ ꓡ ꓢꓲ ꓠꓴ ꓳ' ꓟꓶꓽ ꓗꓪ ꓠꓴ ꓡꓯꓼ ꓖꓳꓼ ꓗꓪ ꓔꓬ ꓒꓵꓽ ꓢꓴ ꓒꓬꓱꓼ ꓡ꓿ ꓕꓲ ꓞꓲꓼ ꓕꓲ ꓑ ꓫꓵꓻ ꓟꓽ ꓗꓴꓸ ꓟꓴꓽ ꓟꓽ ꓗꓴꓸ ꓮ ꓕꓯꓽˍ ꓟꓲ ꓬꓲ ꓢꓯꓸ ꓡꓰ ꓔꓬ ꓟ ꓡꓳ ꓒꓱ ꓗꓪ ꓔꓬ ꓒꓵꓽ ꓢꓴ ꓒꓬꓱꓼ ꓡ ꓠꓹ ꓟ ꓠꓴ ꓠꓲ ꓥꓪ ꓠꓴꓽ ꓔꓯ ꓙꓽ ꓖꓶ ꓡ ꓠꓬꓲ ꓠꓴ ꓔꓯ ꓫꓸ ꓟꓳ꓿ ꓥꓪ ꓠꓴꓽ ꓔꓯ ꓢꓯꓼ ꓟꓬ ꓝꓸ ꓖꓶ ꓠꓹ ꓟ ꓬꓰ-ꓢꓴ ꓡ ꓢꓲ ꓥꓪ ꓠꓴꓽ ꓠꓲꓹ ꓟ ꓡꓶꓸ ꓚꓱꓹ ꓠꓴ ꓠꓲ ꓙꓽ ꓖꓶ ꓡ ꓠꓬꓲ ꓠꓴ ꓔꓯ ꓫꓸ ꓟꓳ꓿ ꓟꓸ ꓟꓲ ꓕꓱ ꓟ ꓠꓲꓹ ꓟ ꓠꓯꓸꓼ ꓗꓪ ꓗꓷ ꓔ ꓢꓲ ꓮ ꓡꓲ ꓕꓲ ꓣꓳ ꓥ ꓟꓲ ꓢꓯꓸ ꓔꓬ ꓔ ꓑꓳꓸ ꓦ ꓦ ꓟꓳꓽ ꓟꓽ ꓥ꓾ ꓠꓲꓹ ꓡꓶꓸ ꓢꓶꓽ ꓡꓶꓸ ꓢꓲ ꓦ ꓗꓪ ꓪꓴꓽ ꓡ ꓟꓴ ꓡ ꓟ ꓢꓷꓸ ꓡ ꓘꓴꓸ ꓡ ꓟ ꓦ ꓗꓪ ꓬꓲ ꓢꓶꓽ ꓟꓬꓹ ꓓꓵꓽˍ ꓟ ꓠꓴ ꓤ ꓠꓴ ꓠꓲ ꓒꓬꓱꓼ ꓡ ꓠꓹ ꓟ ꓠꓴ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿